ꓬꓰ-ꓢꓴ ꓦꓵꓻ ꓦ ꓐ ꓗꓪ ꓮꓽ ꓙꓵ ꓢꓴ ꓔꓯ ꓧꓪ ꓧꓪ꓿ ꓟꓲ ꓟꓲ ꓕꓲ ꓠꓬꓲ ꓡꓱꓸ ꓗꓪ ꓥ ꓟꓲ ꓣꓳ ꓗꓹ ꓛꓲ ꓛꓲ ꓐꓰ ꓠꓬꓲ ꓟ ꓡ ꓞꓳ ꓝꓲˍ ꓟ ꓑꓮꓲ ꓗꓪ ꓗꓹ ꓛꓲ ꓛꓲ ꓖꓳ ꓡꓱ ꓔ ꓪ ꓡꓰˍ ꓟ ꓡꓰ ꓟꓽ ꓞꓲ꓿ ꓠꓬꓲ ꓠꓬꓲ ꓝꓮꓲ ꓟꓶ ꓘꓶꓽ ꓗꓪ ꓥ ꓟꓲ ꓡꓯꓼ ꓫꓵ꓾ ꓛꓳꓽ ꓠꓬꓲ ꓟ ꓟꓶ ꓘꓶꓽ ꓗꓪ ꓥ ꓟꓲ ꓡꓯꓼ ꓫꓵ ꓣꓳ ꓪꓴ-ꓢ ꓔꓯ ꓙꓻ ꓡꓯꓽ ꓘꓳˍ ꓟ ꓫꓵꓻ ꓖꓳ ꓪꓴꓸ ꓡꓱ ꓕꓱˍ ꓟ ꓬꓲ ꓙꓲ ꓔꓯ ꓣꓳ ꓝꓮꓲ ꓘꓳ ꓣꓴ ꓟꓶˍ ꓟ ꓑꓶꓸ ꓓꓴ ꓓ ꓪꓴ ꓪꓴ-ꓢ ꓔꓯ ꓮꓽ ꓘꓶꓸ ꓫꓸ ꓟꓳ ꓐꓳ ꓟꓳ ꓐꓰ ꓕꓱ ꓡꓱ ꓐꓯ ꓠꓲꓹ ꓫꓵˍ ꓥ꓿ ꓮ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓢꓳ ꓙ ꓡꓯꓽ ꓘꓳ ꓠꓲꓹ ꓫꓵˍ ꓟ ꓠꓬ ꓬꓰ-ꓢꓴ ꓦꓲ ꓦ ꓐ ꓔꓲ ꓥ ꓟ ꓑꓶꓸ ꓓꓴ ꓠꓬꓲ ꓠꓲꓹ ꓟ ꓗꓪ ꓖꓳ ꓡꓱ ꓔꓲ ꓠꓬꓲꓸ ꓞꓹ ꓟ ꓑꓶꓸ ꓓꓴ ꓡꓴꓽ ꓘꓹ ꓓꓳ 1 ꓕꓱ 31 ꓝꓲꓸ꓾ ꓡꓴꓽ ꓘꓹ ꓓꓳ 2 ꓕꓱ 6 ꓝꓲꓸ 7 ꓝꓲꓸ ꓟ ꓠꓬ ꓣꓳꓽ ꓙꓲꓽ ꓢꓴ ꓵ ꓡꓯ꓿ ꓡꓴꓽ ꓘꓹ ꓓꓳ 1 ꓕꓱ 31 ꓝꓲꓸ ꓟ ꓠꓬ ꓥ ꓠꓴ ꓔꓯ ꓗꓪ ꓐꓰ ꓵ ꓩꓴ ꓡ ꓥꓳ꓾ ꓥꓪ ꓠꓲꓹ ꓵ ꓥꓳ꓿ ꓡꓴꓽ ꓘꓹ ꓓꓳ 2 ꓕꓱ 6 ꓝꓲꓸ 7 ꓝꓲꓸ ꓟ ꓠꓬ ꓣꓳꓽ ꓙꓲꓽ ꓢꓴ ꓵ ꓓꓴ ꓬꓰ ꓡꓯ꓿ ꓡꓴꓽ ꓘꓹ ꓓꓳ 1 ꓕꓱ 31 ꓝꓲꓸ ꓗꓪ ꓥꓪ ꓵ ꓥꓳ꓿ ꓠꓴ ꓠꓬ ꓤ ꓠꓱ ꓶꓻ ꓡꓰ ꓢꓲ ꓤ ꓕꓲ ꓶ ꓦꓵꓻ ꓡ ꓥꓳ꓿ ꓠꓴ ꓡꓰ ꓬꓲ ꓔꓯ ꓬꓰ-ꓢꓴ ꓟꓬꓱꓺ ꓖꓶˍ ꓥꓳ꓿ 2 ꓕꓱ ꓟ 6 ꓝꓲꓸ 7 ꓝꓲꓸ꓿ ꓬꓲ ꓪꓽ ꓖꓳ ꓗꓪ ꓔꓬ ꓕꓯ ꓥ ꓡꓰ ꓬꓲ ꓤ ꓠꓱ ꓦꓵꓻ ꓡ ꓟ ꓠꓬ ꓠꓬꓲ ꓙꓲ ꓡꓳ꓿ ꓖꓳ ꓕꓯ ꓬꓲ ꓡꓰ ꓤ ꓟꓶ ꓕꓲ ꓣꓳ ꓦꓵꓻ ꓡ ꓢꓲ ꓮ ꓘꓶꓻ ꓡꓰ ꓕꓱ ꓢꓲ ꓠꓬꓲ ꓠꓴ ꓕꓴ ꓗꓪ ꓫꓵꓻ ꓔ ꓡꓳ꓿ ꓮ ꓡꓲ ꓐꓯ ꓠꓬ ꓬꓲ ꓤ ꓠꓲ ꓗꓪ ꓬꓲ ꓪꓽ ꓐꓱ ꓔꓬ ꓟ ꓟꓽ ꓙꓳ꓿ ꓮ ꓟꓯ꓿ ꓟꓸ ꓟꓲ ꓕꓱ ꓟ ꓗꓪ ꓐꓰ ꓣꓳ ꓕꓱ ꓡꓱ ꓓꓴꓽ ꓙꓽ ꓠꓲꓹ ꓫꓵˍ ꓟ ꓠꓬ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡ꓿ ꓟꓸ ꓟꓲ ꓕꓲ ꓟ ꓖꓳ ꓡꓱ ꓐꓯ ꓠꓲꓹ ꓫꓵˍ꓿ ꓬꓰ-ꓢꓴ ꓟꓲ ꓠꓯ ꓗꓪ ꓦꓵꓻ ꓡ ꓟ ꓮꓸ ꓫꓵ ꓑꓶꓸ ꓓꓴ ꓥ ꓕꓱ ꓡꓱ ꓐꓯ ꓖꓶ ꓓꓻ ꓥꓳ ꓟꓽ ꓥ꓿ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡ꓿ ꓠꓽ ꓠꓬꓲ ꓘꓶꓽ ꓫꓱ ꓫꓱˍ꓿ ꓮ ꓡꓲ ꓠꓬꓲ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓟ ꓔꓯ ꓡꓯꓼ ꓫꓵ ꓣꓳ ꓓꓴꓽ ꓙꓽ ꓠꓬꓲ ꓡꓯ꓿ ꓔꓱ ꓗꓪ ꓟꓸ ꓟꓲ ꓗꓪ ꓵ ꓗꓷ ꓟ ꓘꓴꓽ ꓠꓯꓸꓼ ꓗꓪ ꓡꓴꓽ ꓘꓹ ꓓꓳ 1 ꓕꓱ 26 ꓝꓲꓸ ꓗꓪ ꓣꓳ ꓡꓳꓸ ꓠꓬꓲ ꓕꓯ ꓔꓱ ꓗꓪ ꓕꓱ ꓡꓱ ꓐꓯ ꓦ ꓐ ꓛꓳꓼ ꓟ ꓗꓸ ꓠꓯ ꓪꓴ-ꓢ ꓡꓰ ꓟꓴꓽ ꓗꓪ ꓝꓲ ꓓꓴ ꓚ ꓑꓶ ꓡꓰ ꓔꓯ ꓖ-ꓡꓲ-ꓡꓲ ꓟꓵꓽ ꓠ-ꓢ-ꓡꓱ ꓟꓬꓱ ꓔ ꓟ ꓡꓳ ꓒꓱ ꓗꓪ ꓟ-ꓡꓲ ꓟꓬꓱ ꓔ ꓟ ꓤ ꓟꓶ ꓡꓯꓸ ꓚꓵ ꓔꓬ ꓗꓪ ꓝꓲ ꓩꓴ ꓗꓷˍ ꓡꓳ꓿ ꓮ ꓡꓲ ꓠꓬ ꓟ-ꓡꓲ ꓠꓬ ꓬꓳ-ꓢꓷ ꓟꓬꓱ ꓔ ꓟ ꓓ-ꓪꓴ ꓞꓲꓼ ꓤ ꓡꓯꓸ ꓤ ꓕꓲ ꓣꓳ ꓔꓯ ꓠꓲꓹ ꓒꓴ ꓔ ꓟ ꓥ ꓡꓳ꓿ ꓮ ꓡꓲ ꓠꓬꓲ ꓕꓲ ꓗꓪ ꓡꓴꓽ ꓘꓹ ꓕꓳ 1 ꓕꓱ 26 27 ꓝꓲꓸ ꓗꓪ ꓣꓳ ꓡꓳꓸ ꓠꓬꓲ ꓕꓯ ꓠꓬ ꓬꓰ-ꓢꓴ ꓟꓬꓱ ꓠꓯ ꓗꓪ ꓦꓵꓻ ꓡ ꓟ ꓬꓲ ꓪꓴꓸ ꓠꓬ ꓐꓹ ꓐ ꓪꓴ-ꓢ ꓡꓰ ꓟꓴꓽ ꓗꓪ ꓝꓲ ꓓꓴ ꓚ ꓑꓴ ꓡꓲ ꓔꓯ ꓖ-ꓡꓲ-ꓡꓲ ꓟꓵꓽ ꓠ-ꓢ-ꓡꓱ ꓟꓬꓱ ꓔ ꓟ ꓡꓳ ꓒꓱ ꓗꓪ ꓔꓬ ꓟ ꓟ-ꓡꓲ ꓔꓬ ꓗꓪ ꓝꓲ ꓩꓴ ꓡ ꓟ ꓥꓳ꓿ ꓖꓳ ꓟ ꓑꓶꓸ ꓓꓴ ꓠꓬꓲ ꓣꓳ ꓵ ꓗꓷ ꓟ ꓗꓪ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓬꓱ ꓖꓶ ꓠ ꓗꓹ ꓡꓳ ꓐꓯˍ ꓡꓳ꓿ ꓮ ꓡꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓬꓲ ꓪꓴꓸ ꓬꓲ ꓓꓳꓽ ꓦ ꓖꓶ ꓢꓴ ꓟꓴꓽ ꓗꓪ ꓝꓲ ꓓꓴ ꓚ ꓑꓴ ꓡꓲ ꓗꓪ ꓐꓰ ꓟ-ꓡꓲ ꓔꓬ ꓗꓪ ꓡ ꓢꓲ ꓠꓬꓲ ꓟ-ꓡꓲ ꓔꓯ ꓠꓴ ꓠꓬ ꓚꓵ ꓚꓵ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓮ ꓡꓲ ꓥ ꓟꓲ ꓠꓴ ꓬꓲ ꓔꓯ ꓮ ꓡꓲ ꓟꓬꓱ ꓖꓶ ꓠ ꓗꓹ ꓐꓯ ꓬꓰ-ꓢꓴ ꓟꓬꓱ ꓖꓶ ꓠ ꓗꓹ ꓡꓳ ꓕꓲ ꓐꓯ꓿ ꓬꓰ-ꓢꓴ ꓐꓯ ꓟ ꓬꓲ ꓟꓸ ꓟꓲ ꓠꓬ ꓚꓬꓴ ꓙ ꓢꓴ ꓚꓬꓴ ꓢꓲ ꓒꓽ꓿ ꓮ ꓠꓬ ꓬꓰ-ꓢꓴ ꓟꓲ ꓠꓯ ꓗꓪ ꓡ ꓟ ꓕꓱ ꓟ ꓠꓬ ꓣꓳ ꓓꓴꓽ ꓙꓽ ꓓꓴ ꓠꓲꓹ ꓟ ꓗꓪ ꓮꓸ ꓫꓵ ꓑꓶꓸ ꓓꓴ ꓡ ꓢꓲ ꓫꓬ ꓕꓳ ꓗꓪ ꓐꓰ ꓪꓴ-ꓢ ꓐꓯ ꓘꓶꓽ ꓗꓪ ꓐꓰ ꓣꓳ ꓡꓳꓸ ꓠꓬꓲ ꓕꓯ ꓣꓳ ꓐꓱ ꓶ ꓮꓽ ꓘꓶꓸ ꓙꓲ ꓖꓴ ꓙꓳˍ ꓡꓳ ꓐꓯ ꓓꓴ ꓟ꓿ ꓮ ꓡꓲ ꓠꓬꓲ ꓚꓵ ꓚꓵ ꓟ-ꓡꓲ ꓠꓬ ꓔꓯ ꓗꓪ ꓐꓯ ꓬꓳ-ꓢꓷ ꓟ-ꓡꓲ ꓐꓰ ꓬꓳ-ꓢꓷ ꓥ ꓠꓬ ꓟ-ꓡꓲ ꓠꓬ ꓬꓳ-ꓢꓷ ꓔꓯ ꓠꓲꓹ ꓒꓴ ꓔ ꓟ ꓥ ꓕꓱ ꓡꓱ ꓐꓯ꓿ ꓮ ꓡꓲ ꓢꓲ ꓬꓰ ꓔꓳ ꓪ ꓡꓳꓸ ꓠꓬꓲ ꓕꓯ ꓬꓲ ꓪꓽ ꓡꓰ ꓐꓯ ꓕꓲ ꓡꓬ ꓕꓲ ꓪꓽ ꓟꓽ ꓔꓬ ꓕꓯ ꓡꓰ ꓚ ꓑꓴ ꓡꓰ ꓡꓰ ꓐꓯ ꓖꓶˍ ꓟ ꓐꓰ ꓕꓲ ꓡꓰ ꓬꓲ ꓠꓯꓸꓼ ꓗꓪ ꓤ ꓠꓱ ꓶꓻ ꓡꓰˍ ꓟ ꓕꓱ ꓟ ꓠꓬ ꓢꓲꓽ ꓫꓬ ꓟ ꓦ ꓗꓪ ꓐꓰ ꓥ ꓡꓳ ꓐꓰ ꓬꓳ-ꓢꓷ ꓔꓯ ꓥ ꓟꓲ ꓬꓲ ꓟꓬ ꓗꓪ ꓥ ꓟꓴ ꓗꓪ ꓝꓲ ꓓꓴ ꓗꓪ ꓐꓰ ꓕꓱ ꓡꓱ ꓟꓸ ꓖꓶˍ ꓟ ꓢꓯꓸ ꓕꓳ ꓗꓪ ꓣꓳ ꓡꓯꓼ ꓫꓵ ꓣꓱꓽ ꓓꓽ ꓖꓴ ꓡꓰ ꓡꓳꓸ ꓟꓴˍ ꓥ꓿ ꓮ ꓖꓳ ꓡꓱ ꓠꓬꓲ ꓕꓱ ꓗꓪ ꓮꓽ ꓢꓳ 6 ꓝꓲꓸ 7 ꓝꓲꓸ ꓗꓪ ꓟꓲ ꓖꓴ ꓡꓰ ꓥꓳ꓿ 2 ꓕꓱ ꓟ 3 ꓝꓲꓸ 4 ꓝꓲꓸ ꓗꓪ ꓥ ꓟꓲ ꓡꓴꓽ ꓘꓹ ꓕꓳ ꓶ 2 ꓕꓱ 3 ꓝꓲꓸ 4 ꓝꓲꓸ ꓗꓪ ꓟ-ꓡꓲ ꓐꓰ ꓬꓳ-ꓢꓷ ꓥ ꓟꓲ ꓟꓲ ꓐꓳ ꓠꓹ ꓟ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓓ-ꓪꓴ ꓦꓵꓻ ꓖꓴ ꓐꓯˍ ꓟ ꓥ꓿ ꓬꓴ-ꓔ ꓟꓵꓽ ꓐꓱ-ꓡꓱ-ꓦꓱ ꓗꓪ ꓮ ꓡꓲ ꓐꓯ ꓓꓯ ꓙꓰˍ ꓡꓳ꓿ ꓮꓸ ꓫꓵ ꓑꓶꓸ ꓓꓴ ꓟꓲ ꓐꓳ ꓠꓹ ꓟ ꓥ ꓪ ꓫꓵ꓿ ꓮ ꓡꓲ ꓠꓬ ꓟꓲ ꓐꓳ ꓠꓹ ꓟ ꓥ ꓟ ꓐꓰ ꯊꓰ ꓡꓰ 3 ꓝꓲꓸ 4 ꓝꓲꓸ ꓗꓪ ꓠꓬ ꓡꓲ ꓐꓯ ꓔ ꓥ꓿ 6 ꓝꓲꓸ 7 ꓝꓲꓸ ꓗꓪ ꓢꓲ ꓥ ꓐꓷ꓾ 3 ꓝꓲꓸ 4 ꓝꓲꓸ ꓗꓪ ꓠꓬ ꓟꓲ ꓐꓳ ꓠꓹ ꓟ ꓥꓳ꓿ 6 ꓝꓲꓸ 7 ꓝꓲꓸ ꓗꓪ ꓠꓬ ꓬꓲ ꓪꓽ ꓖꓳ ꓗꓪ ꓔꓬ ꓕꓯ ꓟ-ꓡꓲ ꓠꓬ ꓤ ꓠꓱ ꓦꓵꓻ ꓟ ꓦꓬꓼ ꓠꓬꓲ ꓬꓲ ꓙꓵꓹ ꓛꓲ ꓡꓳ ꓕꓱ ꓡꓱ ꓐꓯ꓿ ꓮ ꓖꓳ ꓡꓱ ꓠꓬꓲ ꓬꓲ ꓠꓬ ꓕꓱ ꓡꓱ ꓐꓯˍ ꓟ ꓥ꓿ ꓬꓲ ꓠꓬ ꓜꓽ ꓪꓴꓽ ꓕꓲ ꓣꓳ ꓦꓵꓻ ꓡ ꓕꓯ ꓮ ꓑꓱꓸ ꓡꓰ ꓕꓱ ꓢꓲ ꓮ ꓡꓲꓳ ꓐꓯ ꓠꓬ ꓬꓲ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓮ ꓡꓲ ꓗꓪ ꓫꓵꓸ ꓔ ꓐꓯ ꓡꓴ ꓕꓴ ꓗꓪ ꓫꓵꓸ ꓔ ꓡꓳ꓿ ꓕꓱ ꓟ ꓠꓬ ꓢꓲ ꓒꓽ ꓬꓰ-ꓢꓴ ꓟꓲ ꓠꓯ ꓗꓪ ꓦꓵꓻ ꓡ ꓟ ꓬꓲ ꓪꓴꓸ ꓕꓲ ꓕꓳ꓾ ꓬꓲ ꓪꓴꓸ ꓬꓰ-ꓢꓴ ꓮ ꓡꓲ ꓐꓰ ꓦꓵꓻ ꓡ ꓐꓯ ꓟ ꓟ-ꓡꓲ ꓗꓪ ꓐꓰ ꓬꓳ-ꓢꓷ ꓗꓪ ꓐꓰ ꓕꓲ ꓞꓹ ꓕꓲ ꓞꓹ ꓕꓲ ꓞꓹ ꓟꓸ ꓖꓶ ꓡ ꓢꓲ ꓚꓵ ꓚꓵ ꓟ-ꓡꓲ ꓠꓬ ꓤ ꓪꓴꓽ ꓕꓲ ꓣꓳ ꓦꓵꓻ ꓡ ꓢꓲ ꓠꓬꓲ ꓬꓲ ꓤ ꓦꓲ ꓗꓪ ꓠꓽ ꓧꓪ ꓦꓲ ꓗꓪ ꓔꓬ ꓖꓴ ꓟꓽ ꓙꓳ ꓟ ꓑꓶꓸ ꓓꓴ ꓙꓱꓽ ꓤ ꓡꓴ ꓕꓴ ꓗꓪ ꓫꓵꓻ ꓔ ꓡꓳ ꓐꓯ ꓠꓴ ꓟ ꓥ꓿ ꓖꓳ ꓡꓱ ꓠꓬꓲ ꓕꓱ ꓟ ꓬꓰ-ꓢꓴ ꓦꓵꓻ ꓡ ꓟ ꓙ ꓖꓴ ꓬꓲ ꓪꓴꓸ ꓕꓲ ꓘꓶꓽ ꓗꓪ ꓖꓳ ꓡꓱ ꓐꓯˍ ꓠꓲ ꓝꓮꓲ ꓠꓬꓲꓽ ꓘꓶꓽ ꓕꓲ ꓘꓶꓽ ꓗꓪ ꓐꓰ ꓗꓳꓸ ꓐꓳ ꓣꓳ ꓓꓴꓽ ꓙ ꓠꓬꓲˍ ꓕꓯ ꓠꓬ ꓢꓲ ꓒꓽ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓬꓲ ꓓꓽ ꓟ ꓠꓬ ꓗꓹ ꓛꓲˍ ꓟ ꓶꓼ ꓓꓳ ꓫꓱꓹ ꓓꓳ ꓚ ꓟꓸ ꓖꓶ ꓠꓹ ꓟ ꓦꓵꓻ ꓡ ꓟ ꓥ ꓡꓳ꓿ ꓡꓴꓽ ꓘꓹ ꓕꓳ ꓶ 4 ꓕꓱ 18 ꓝꓲꓸ ꓗꓪ ꓙꓳˍ ꓡꓳ꓿ ꓖꓳ ꓗꓪ ꓣꓳ ꓓꓴꓽ ꓙ ꓠꓬꓲ ꓓꓴ ꓬꓲ ꓡꓯ꓿ ꓖꓳ ꓠꓬꓲ ꓖꓳ ꓗꓪ ꓡꓰ ꓐꓯˍ ꓥ ꓐꓯ ꓠꓬ ꓟꓽ ꓵ ꓔꓬ ꓥ꓿ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓦꓵꓻ ꓡ ꓟ ꓥꓳ꓿ ꓮ ꓖꓳ ꓡꓱ ꓠꓬꓲ ꓠꓬꓲꓸ ꓠꓬꓲ ꓣꓳ ꓒꓵꓽ ꓒ ꓖꓳ ꓐꓯ ꓐꓰ ꓝꓸ ꓩꓴ ꓡ ꓟ ꓟꓲ ꓠꓯ ꓗꓪ ꓟ ꓞꓳ ꓤ ꓥ ꓔ ꓑꓳꓸ ꓠꓬ ꓝꓴꓲ ꓙꓳ ꓢꓴ ꓥ ꓢꓲ ꓪꓴ-ꓢ ꓟꓬꓱ ꓓꓳꓽ ꓔꓯ ꓡꓯꓼ ꓟꓽ ꓛꓵ ꓢꓴ ꓥ ꓠꓬ ꓣꓳ ꓠꓬ ꓦ ꓗꓪ ꓐꓯ ꓡꓰ ꓐꓯ ꓞꓳ ꓫꓸ ꓧꓪ ꓗꓳꓹ ꓓꓵꓽ ꓗꓪ ꓮ ꓟꓬ ꓐꓳˍ ꓡ ꓐꓯˍ ꓟꓲ ꓮ ꓣꓳ ꓣꓳ ꓟꓴꓽ ꓖꓪ ꓗꓪ ꓖꓳ ꓡꓱ ꓫꓱꓸ ꓖꓶˍ ꓟ ꓗꓪ ꓖꓳ ꓡꓱ ꓡꓳꓸ ꓟꓳˍ ꓥ꓿ ꓦ ꓔꓯ ꓟꓳꓸ ꓣꓳ ꓠꓬ ꓞꓳ ꓫꓸ ꓒꓬꓱꓼ ꓡꓳ꓿ ꓖꓳ ꓟ ꓑꓳꓸ ꓠꓴ ꓠꓬꓲ ꓐꓯ ꓠꓲꓹ ꓫꓵˍ ꓟ ꓕꓱ ꓟ ꓠꓬ ꓞꓳ ꓫꓸ ꓕꓱ ꓟ ꓠꓬ ꓪꓴ-ꓢ ꓔꓯ ꓙꓻ ꓡꓯꓽ ꓘꓳˍ ꓟ ꓪꓴ-ꓢ ꓔꓯ ꓦ ꓡꓱˍ ꓟ ꓚꓱꓹ ꓟꓽ ꓙꓳ ꓢꓴ ꓕꓱ ꓡꓱ ꓓꓴꓽ ꓙꓽ ꓓꓴ ꓕꓱ ꓡꓱ ꓙꓳˍ꓿ ꓮ ꓡꓲ ꓠꓬꓲ ꓖꓳ ꓡꓱ ꓫꓵꓽ ꓥ ꓠꓬ ꓥꓳ ꓡꓳꓸ ꓓꓴ ꓟꓽ ꓙꓳ ꓢꓴ ꓥ ꓔꓯ ꓦ ꓡꓱ ꓐꓳ ꓔꓶꓸ ꓦ ꓡꓱ ꓐꓳ ꓖꓴ ꓟꓽ ꓙꓳ ꓢꓴ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓶꓼ ꓓꓳ ꓫꓱꓹ ꓓꓳ ꓚ ꓖꓶˍ ꓕꓯ ꓬꓰ-ꓢꓴ ꓙꓲ-ꓢꓴ ꓔꓯ ꓘꓳ ꓣꓴ ꓢꓴ ꓠꓬ ꓮꓸ ꓫꓵ ꓒꓬꓱꓼ ꓡ ꓐꓯ ꓢꓰ ꓓꓳ ꓗꓪ ꓞꓳ ꓐꓳ ꓒꓬꓱꓼ ꓡ ꓡꓳ ꓕꓲ ꓐꓯˍ ꓥ꓿ ꓣꓳ ꓧꓪ ꓗꓳ ꓡꓱ ꓕꓲ ꓗꓪ ꓟꓽ ꓐꓳ ꓡ ꓐꓯˍ ꓟꓲ ꓧꓪ ꓗꓳ ꓡꓱ ꓕꓲ ꓗꓪ ꓫꓸ ꓡ ꓐꓯˍ ꓟꓲ ꓧꓪ ꓗꓳ ꓡꓱ ꓕꓲ ꓒꓳꓹ ꓠꓯ ꓐꓯˍ ꓠꓯ ꓟꓽ ꓥ꓿ ꓙꓲ-ꓢꓴ ꓔꓯ ꓘꓳ ꓣꓴ ꓟꓶ ꓢꓴ ꓠꓬ ꓦ ꓗꓪ ꓥ ꓐꓯˍ ꓞꓳ ꓐꓳ ꓓꓽ ꓟ ꓥ ꓐꓯ꓿ ꓮ ꓟꓯ꓿ ꓮ ꓗꓷ ꓠꓲꓹ ꓗꓪ ꓫꓵ ꓓꓴ ꓥꓳ ꓥ꓿ ꓮ ꓠ ꓗꓪ ꓠꓬꓲ ꓣꓱꓽ ꓖꓳ ꓡꓱ ꓐꓯ ꓠꓬ ꓝꓮꓲ ꓕꓲ ꓫꓵ ꓪꓴꓽ ꓞꓹ ꓢꓴ ꓔꓯ ꓩꓴ ꓗꓷ ꓠꓹ ꓟ ꓓꓳꓽ ꓚ ꓟꓸ ꓖꓶ ꓠꓹ ꓟ ꓪꓴꓽ ꓞꓹ ꓢꓴ ꓐꓯ ꓕꓯ ꓮꓸ ꓫꓵ ꓗꓪ ꓐꓰ ꓣꓳ ꓔꓯ ꓪꓴꓽ ꓞꓹ ꓢ-ꓓꓯ ꓠꓲꓽ ꓪ ꓔꓲ ꓮꓽ ꓠꓱ ꓟ ꓩꓴ ꓥ ꓓꓴꓽ ꓙꓽ ꓓꓴ ꓙꓳˍ ꓥꓳ꓿ ꓐꓱ ꓕꓴꓽ ꓔ ꓟ ꓡꓰ ꓐꓰ ꓣꓳ ꓔꓯ ꓕꓱ ꓡꓰ ꓪꓳꓽ ꓔ ꓟ ꓓꓳ ꓙꓰ ꓟꓽ ꓓ ꓠ ꓗꓪ ꓛꓲ ꓥ ꓚꓱꓸ ꓠꓯꓸꓼ ꓗꓪ ꓚꓱꓸ ꓬꓰ ꓐꓱ ꓗꓪ ꓐꓯ ꓡꓰ ꓐꓯ ꓐꓱ ꓕꓴꓽ ꓔ ꓟ ꓫꓱꓸ ꓫꓱˍ ꓪꓴꓽ ꓞꓹ ꓢꓴ ꓥ ꓢꓲ ꓠꓬꓲ ꓩꓴ ꓗꓷ ꓡꓲ ꓗꓷ ꓠꓹ ꓟ ꓟꓽ ꓙꓳ ꓢꓴ ꓐꓱ ꓶ ꓩꓴ ꓗꓷ ꓠꓹ ꓟ ꓓꓳꓽ ꓚ ꓟꓸ ꓖꓶ ꓠꓹ ꓟ ꓥ ꓪ ꓫꓵ꓿ ꓮ ꓠꓬ ꓶꓼ ꓓꓳ ꓫꓱꓹ ꓓꓳ ꓩꓴ ꓗꓷ ꓠꓹ ꓟ ꓓꓳꓽ ꓶꓼ ꓓꓳ ꓫꓱꓹ ꓓꓳ ꓑ ꓙꓽ ꓢꓲ ꓘꓳ ꓣꓴ ꓟꓶ ꓢꓴ ꓠꓬ ꓪꓴꓽ ꓔ ꓟ ꓮꓽ ꓙꓵ ꓗꓪ ꓐꓰ ꓮ ꓡꓲ ꓐꓯ ꓡꓲ ꓙꓰˍ ꓟ ꓥꓳ꓾ ꓩꓴ ꓟꓶˍ ꓟ ꓥꓳ꓾ ꓩꓴ ꓗꓷ ꓟꓶˍ ꓟ ꓡꓳ ꓟꓲ ꓠꓲ ꓐꓯ ꓠꓬ ꓡꓳ ꓟꓬꓱꓽ ꓔꓳ ꓐꓰ ꓐꓯ ꓥ꓿ ꓮ ꓖꓳ ꓡꓱ ꓠꓬꓲ ꓬꓲ ꓙꓲ ꓖꓴ ꓓꓽ ꓟ ꓬꓰ-ꓢꓴ ꓦꓵꓻ ꓡꓳ ꓐꓯ ꓢꓲ ꓣꓳ ꓘꓰ ꓢꓲ ꓟ ꓟꓴꓽ ꓖꓪ ꓖꓪ ꓟ ꓡꓰ ꓟꓴꓽ ꓖꓪ ꓖꓪ ꓚꓳ ꓟ ꓡꓰ ꓟ ꓥ꓿ ꓠꓬꓲ ꓠꓬꓲ ꓕꓲ ꓟꓴ ꓕꓲ ꓟꓴꓽ ꓖꓪ ꓔꓬ ꓢꓴ ꓖꓶ ꓣꓳ ꓗꓴ ꓡꓰ ꓧꓪ ꓛꓲ ꓡꓯ꓿ ꓣꓳ ꓟꓲ ꓠꓯ ꓡ ꓞꓳ ꓐꓱ ꓶ ꓮ ꓘꓶ ꓙꓲ ꓖꓴ ꓙꓳ ꓟ ꓥ ꓡꓳ꓿ ꓬꓰ-ꓢꓴ ꓦꓵꓻ ꓡ ꓟ ꓮ ꓠꓬꓲ ꓘꓰ ꓢꓲ ꓟ ꓢꓲ ꓦ ꓐ ꓕꓱ ꓟ ꓘꓴ ꓠꓯꓸꓼ ꓗꓪ ꓣꓳ ꓠꓬ ꓠꓲꓹ ꓒꓴ ꓗꓹ ꓛꓲ ꓠꓬꓲ ꓥ꓿ ꓡꓯꓼ ꓫꓵ ꓢꓲ ꓒ ꓔꓯ ꓣꓳ ꓡꓯꓼ ꓫꓵ ꓕꓲ ꓡꓰ ꓠꓹ ꓟ ꓡꓯꓼ ꓫꓵ ꓮ ꓟꓶ ꓟꓸ ꓟꓬꓽ ꓗꓶꓸ ꓖꓴ ꓡꓰ ꓚ ꓔꓬ ꓟ ꓐꓰ ꓕꓲ ꓡꓰ ꓞꓳ ꓫꓵꓽ ꓤ ꓔꓯ ꓣꓳ ꓘꓳ ꓣꓴ ꓡꓯ ꓐꓯ ꓠꓴ ꓟ ꓥ꓿ ꓟꓴꓽ ꓖꓪ ꓖꓶ ꓕꓲ ꓡꓰ ꓮꓽ ꓘꓶꓸ ꓖꓪ ꓗꓳ ꓡ ꓟ ꓗꓪ 2000 ꓘꓳꓼ ꓛꓲ ꓗꓪ ꓥ ꓗꓳꓸ ꓡ ꓟ ꓗꓪ ꓦꓵꓻ ꓡ ꓡ ꓐꓯˍ ꓟꓲ ꓮ ꓟꓶ ꓮ ꓡꓲ ꓐꓯ ꓠꓴ ꓠꓲꓹ ꓟ ꓗꓪ ꓔꓬ ꓖꓴ ꓖꓶ ꓕꓲ ꓓꓰ ꓣꓳ ꓟꓴꓽ ꓖꓪ ꓕꓲ ꓓꓰ ꓖꓪ ꓔꓬ꓿ ꓮ ꓖꓳ ꓟ ꓐꓰ ꓕꓲ ꓡꓰ ꓔꓯ ꓕꓲ ꓟ ꓠꓬ ꓕꓲ ꓡꓰ ꓐꓯ ꓟꓬ ꓔꓶ ꓠꓬꓲ ꓟꓳ ꓠꓹ ꓟ ꓐꓰ ꓮ ꓢꓳ ꓟꓴꓽ ꓖꓪ ꓗꓪ ꓟꓬ ꓔꓶ ꓕꓲ ꓟ ꓣꓳ ꓖꓪ ꓗꓷ ꓠꓴ ꓪꓽ ꓚꓬꓹ ꓪ ꓥ ꓢꓲ ꓬꓰ-ꓢꓴ ꓔꓯ ꓟꓽ ꓢꓷꓸ ꓥ꓿ ꓥ ꓠꓬ ꓐꓯ ꓡꓰ ꓐꓯ ꓙꓵꓽ ꓗ ꓠꓯꓸ ꓘꓴꓽ ꓗꓪ ꓔꓬ ꓢꓴ ꓮꓽ ꓙꓵ ꓠꓬ ꓟꓬ ꓔꓶꓸˍ ꓟ ꓡꓰ ꓐꓰ ꓗꓹ ꓫꓵ꓿ ꓮꓸ ꓫꓵ ꓑꓶꓸ ꓓꓴ ꓓꓴꓽ ꓙꓽ ꓓꓴ ꓕꓲ ꓟ ꓙꓳˍ꓿ ꓬꓲ-ꓢꓷ-ꓡꓰ ꓐꓴ ꓬꓴ-ꓔ ꓡ ꓞꓳ ꓐꓴ ꓥ ꓒ-ꓡꓲ-ꓢꓷ ꓐꓴ ꓕꓳ ꓐꓳ ꓒ ꓐꓴ ꓔꓯ ꓬꓰ-ꓢꓴ ꓡꓰ ꓮ ꓟꓬ ꓛꓲ ꓶꓼ ꓓꓳ ꓫꓱꓹ ꓓꓳ ꓟꓸ ꓖꓶ ꓚ ꓖꓶ ꓡ ꓐꓯˍ ꓟꓲ ꓬꓲ ꓪꓽ ꓠꓬ ꓟꓬ ꓔꓶ ꓡꓰ ꓐꓰ ꓠꓬꓲ ꓟꓽ ꓟꓳ꓿ ꓟꓬ ꓢꓶꓽ ꓠꓬ ꓡꓳꓸ ꓟꓳˍ ꓖꓶ ꓟꓬ ꓔꓶ꓿ ꓮ ꓗꓪ ꓟꓬ ꓔꓶ꓾ ꓦ ꓗꓪ ꓟꓬ ꓔꓶ꓿ ꓮ ꓠꓬ ꓠꓬꓲꓸ ꓣꓳ ꓥ ꓟꓲ ꓦ ꓗꓪ ꓟꓬ ꓔꓶ ꓥ ꓢꓲ ꓫꓱꓽ ꓟꓽ ꓗꓴꓸˍ ꓟ ꓥ꓿ ꓡ ꓞꓳ ꓡꓰ ꓐꓰ ꓚꓱꓹ ꓟꓽ ꓙꓳ ꓢꓴ ꓙ ꓖꓴ ꓗꓪ ꓫꓱꓽ ꓟꓽ ꓗꓴꓸ ꓢꓴ ꓡꓰ ꓐꓰ ꓟꓬ ꓔꓶ꓾ ꓟꓬ ꓔꓶ ꓠꓬ ꓙ ꓖꓴ ꓫꓱꓽ ꓟꓽ ꓠ꓿ ꓮ ꓖꓳ ꓟ ꓐꓰ ꓕꓲ ꓡꓰ ꓠꓬꓲꓸ ꓠꓬ ꓣꓳ ꓥ ꓟꓲ ꓦ ꓗꓪ ꓫꓱꓽ ꓟꓽ ꓐ ꓡ ꓟ ꓡ ꓞꓳ ꓔꓯ ꓠꓬꓲ ꓟꓳ ꓠꓹ ꓟ ꓥ ꓫꓵ꓿ ꓮ ꓟꓯ꓿ ꓠꓬꓲ ꓟꓳ ꓠꓹ ꓟ ꓥ ꓫꓵ꓿ ꓖꓳ ꓐꓳ ꓠꓴ ꓬꓰ-ꓢꓴ ꓦꓵꓻ ꓦ ꓐ ꓕꓱ ꓟ ꓠꓬ ꓮꓽ ꓘꓶꓸ ꓮ ꓡꓲ ꓐꓯ ꓣꓳ ꓐꓱ ꓶ ꓮꓽ ꓘꓶꓸ ꓬꓲ ꓒꓵꓽ ꓶ ꓙꓳˍ ꓟ ꓦ ꓐ ꓥ ꓪ ꓫꓵ꓿ ꓮꓽ ꓘꓶꓸ ꓒꓵꓽˍ ꓟ ꓦ ꓐ꓿ ꓠꓬꓲꓸ ꓠꓬꓲ ꓕꓱ ꓡꓱ ꓐꓯˍ ꓠꓲ ꓝꓮꓲ ꓕꓲ ꓟ ꓠꓬ ꓠꓬꓲꓸ ꓬꓯꓼ ꓢꓴ ꓔꓯ ꓩꓴ ꓗꓷ ꓠꓹ ꓟ ꓥ ꓪ ꓫꓵ꓿ ꓠꓬꓲꓸ ꓠꓬꓲ ꓣꓳ ꓪꓴ-ꓢ ꓐꓰ ꓗꓷ ꓶ ꓡꓰ ꓥ ꓒꓴ ꓒ ꓔꓯ ꓕꓱ ꓡꓱ ꓔꓲ ꓙꓲ ꓟꓳ ꓠ ꓔ ꓥꓳ꓿ ꓒꓴ ꓒ ꓗꓪ ꓐꓰ ꓣꓳ ꓠꓬ ꓗꓷ ꓶ ꓡꓰ ꓢꓲ ꓠꓬꓲ ꓢ-ꓓꓯ ꓚꓳ ꓑꓸ ꓠꓯꓸ ꓘꓳꓽ ꓗꓪ ꓠꓬꓲꓸ ꓜꓲ ꓔ ꓟ ꓘꓴꓽ ꓠꓯꓸ ꓗꓪ ꓣꓳ ꓠꓬ ꓣꓳ ꓟꓲ ꓠꓯ ꓡ ꓞꓳ ꓠꓬ ꓓꓴꓽ ꓙꓰ ꓢꓴ ꓥ ꓪ ꓫꓵ꓿ ꓖꓳ ꓡꓱ ꓥ ꓟꓲ ꓠꓬꓲꓸ ꓬꓯꓼ ꓢꓴ ꓔꓯ ꓬꓰ-ꓢꓴ ꓦꓵꓻ ꓡ ꓢꓲ ꓔꓲ ꓞꓲꓼ ꓔꓲ ꓑ ꓟ ꓶꓼ ꓓꓳ ꓫꓱꓹ ꓓꓳ ꓥꓳ ꓔꓯ ꓩꓴ ꓗꓷ ꓟ ꓶꓼ ꓓꓳ ꓫꓱꓹ ꓓꓳ ꓓꓳ ꓔꓯ ꓟ ꓣꓳ ꓔꓯ ꓔꓯꓹ ꓖꓶ ꓡ ꓟ ꓑꓶꓸ ꓓꓴ ꓑ ꓙꓽ ꓢꓴ ꓥ ꓔ ꓑꓳꓸ ꓘꓳ ꓣꓴ ꓢꓲ ꓙꓲ ꓢꓴ ꓥ ꓔ ꓑꓳꓸ ꓠꓬ ꓠꓬꓲꓸ ꓬꓯꓼ ꓟ ꓗꓪ ꓥ ꓟꓲ ꓩꓴ ꓗꓷ ꓟꓶˍ ꓡꓳ꓿ ꓮ ꓟꓯ꓿ ꓠꓬꓲꓸ ꓠꓬꓲ ꓣꓳ ꓠꓬ ꓩꓴ ꓗꓷ ꓟꓶ ꓢꓴ ꓥ꓿ ꓮ ꓖꓳ ꓟ ꓑꓶꓸ ꓓꓴ ꓠꓬꓲ ꓔꓯ ꓕꓲ ꓟ ꓐꓯ ꓔ ꓦꓲ ꓢꓲ ꓒꓽ ꓡꓰ ꓞꓳ ꓤ ꓔꓯ ꓘꓳ ꓣꓴˍ ꓟ ꓘꓳꓼ ꓚ ꓟꓸ ꓖꓶ ꓠꓹ ꓟ ꓬꓲ ꓥꓪ ꓔꓯ ꓮ ꓡꓲ ꓐꓯ ꓝꓲ ꓩꓴ ꓡ ꓡꓳ꓿ ꓬꓲ ꓐꓯ ꓟ ꓟ ꓐꓯ ꓪꓴ-ꓢ ꓬꓲ ꓥꓪ ꓔꓯ ꓝꓲ ꓩꓴ ꓡ ꓢꓲ ꓒꓽ ꓬꓰ-ꓢꓴ ꓡꓰ ꓐꓯ ꓔ ꓟ ꓐꓯ ꓘꓶ꓿ ꓮ ꓖꓳ ꓟ ꓑꓶꓸ ꓓꓴ ꓠꓬꓲ ꓕꓱ ꓢꓲ ꓢꓲ ꓒꓽ ꓡꓰ ꓞꓳ ꓤ ꓔꓯ ꓘꓴꓻ ꓣꓴˍ ꓟ ꓘꓳꓼ ꓚ ꓟꓸ ꓖꓶ ꓠꓹ ꓟ ꓢꓲ ꓒꓽ ꓬꓰ-ꓢꓴ ꓶꓼ ꓓꓳ ꓫꓱꓹ ꓓꓳ ꓚˍ ꓟ ꓦꓬꓼ ꓠꓬꓲ ꓖꓳ ꓟ ꓗꓪ ꓘꓳꓼ ꓖꓳ ꓟ ꓗꓪ ꓠꓬ ꓘꓴꓻ ꓣꓴ ꓟꓶ ꓓꓻˍ ꓟ ꓬꓰ-ꓢꓴ ꓔꓯ ꓘꓴꓻ ꓣꓴ ꓪ ꓓꓻˍ ꓟ ꓪꓴ-ꓢ ꓤ ꓠꓱ ꓒꓬꓱꓼ ꓡ ꓓꓻˍ ꓟ ꓙꓵꓽ ꓪ ꓖꓶ ꓗꓷ ꓐꓯˍ ꓟ ꓐꓰ ꓕꓲ ꓡꓰ ꓢꓲ ꓒꓽ ꓬꓰ-ꓢꓴ ꓙꓲ-ꓢꓴ ꓔꓯ ꓘꓴꓻ ꓣꓴ ꓟꓶ ꓠꓹ ꓟ ꓘꓳꓼ ꓚ ꓖꓶ ꓠꓹ ꓟ ꓬꓰ-ꓢꓴ ꓟꓲ ꓠꓯ ꓗꓪ ꓦꓵꓻ ꓡ ꓟ ꓥꓳ꓿ ꓠꓬꓲꓸ ꓠꓬꓲ ꓣꓳ ꓦ ꓡꓱ ꓢꓴ ꓠꓬ ꓟꓬꓽ ꓟꓬꓽ ꓕꓱ ꓡꓱ ꓙꓽ ꓜꓲꓼˍ ꓡꓳ꓿ ꓖꓳ ꓡꓱ ꓥ ꓟꓲ ꓠꓬꓲꓸ ꓠꓬꓲ ꓬꓰ-ꓢꓴ ꓔꓯ ꓟꓽ ꓦ ꓡꓱ ꓢꓴ ꓥ ꓘꓲ ꓢꓲ ꓟꓽ ꓠꓬ ꓟꓽ ꓢꓷꓸ ꓟꓽ ꓥ ꓟꓽ ꓥꓳ꓿ ꓢꓯꓼ ꓪꓰ ꓡꓯꓸ ꓪꓰ ꓗꓪ ꓥ ꓟꓲ ꓟꓴꓽ ꓖꓪ ꓘꓶꓸ ꓒꓴˍ ꓥ꓾ ꓘꓹ ꓩꓴ ꓐꓲ ꓢꓲ ꓮꓽ ꓚꓵꓸ ꓗꓪ ꓥ ꓟꓲ ꓗꓳꓽ ꓔꓯ ꓬꓲ ꓫꓵꓹ ꓙꓰ ꓗꓪ ꓥ ꓟꓲ ꓘꓲ ꓢꓲ ꓟꓽ ꓟꓴꓽ ꓖꓪ ꓕꓲ ꓝꓲꓸ ꓟ ꓠꓬ ꓐꓯ ꓡꓰ ꓐꓯ ꓖꓴ ꓟꓽ ꓓ꓿ ꓮ ꓡꓲ ꓠꓬ ꓟꓽ ꓦ ꓡꓱ ꓢꓴ ꓐꓴ ꓥ ꓟꓲ ꓘꓲ ꓢꓲ ꓟꓽ ꓦꓬꓼ ꓠꓬꓲ ꓥ ꓟ ꓥ ꓬꓰ-ꓢꓴ ꓟꓲ ꓠꓯ ꓗꓪ ꓦꓵꓻ ꓡ ꓢꓲ ꓒꓬꓱꓼ ꓡ ꓟ ꓘꓲ ꓢꓲ ꓟꓽ ꓢꓲ ꓐꓯˍ ꓟ ꓬꓰ-ꓢꓴ ꓟꓲ ꓠꓯ ꓗꓪ ꓦꓵꓻ ꓡ ꓢꓲ ꓒꓬꓱꓼ ꓡ ꓟ ꓥ ꓪ ꓫꓵ꓿ ꓪꓴ-ꓢ ꓐꓰ ꓟꓲ ꓠꓯ ꓡ ꓞꓳ ꓙꓻ ꓡꓯꓽ ꓘꓳˍ ꓟ ꓬꓲ ꓓꓳꓽ ꓥ ꓪ ꓫꓵ꓿ ꓬꓲ ꓙꓲ ꓖꓴ ꓓꓽ ꓟ ꓕꓱ ꓡꓱ ꓙꓳˍ꓿ ꓖꓳ ꓟ ꓑꓶꓸ ꓠꓴ ꓠꓬꓲ ꓠꓬꓲ ꓢꓲ ꓒꓽ ꓬꓰ-ꓢꓴ ꓗꓪ ꓐꓰ ꓪꓴꓸ ꓔꓴ ꓢꓲ ꓘꓳꓻ ꓣꓴˍ ꓟ ꓥ ꓘꓳꓼ ꓚ ꓖꓶˍ ꓟ ꓗꓪ ꓐꓰ ꓠꓬꓲꓸ ꓠꓬꓲ ꓕꓲ ꓟꓲ ꓠꓯ ꓡꓱꓸꓼ ꓟꓵꓽ ꓗꓳꓹ ꓓꓵ ꓓꓵ ꓗꓪ ꓢꓳꓸ ꓫꓵꓽ ꓮꓽ ꓙꓵ ꓠꓬ ꓮꓽ ꓟ ꓤ ꓠꓱ ꓒꓬꓱꓼ ꓡ꓾ ꓪꓴ-ꓢ ꓤ ꓠꓱ ꓒꓬꓱꓼ ꓡ꓿ ꓕꓯ ꓟ ꓠꓬ ꓘꓳꓻ ꓣꓴˍ ꓟ ꓘꓳꓼ ꓣꓴ ꓔꓯ ꓚꓬ ꓖꓶ ꓡ ꓟ ꓑꓶꓸ ꓓꓴ ꓕꓲ ꓚꓸ ꓕꓲ ꓚꓸ ꓣꓳ ꓖꓶ ꓑ ꓙꓽ ꓪ ꓡꓰˍ ꓟ ꓥꓳ꓿ ꓮ ꓟ ꓕꓲ ꓟ ꓐꓯ ꓠꓲ ꓠꓬꓲ ꓟ ꓕꓲ ꓟ ꓗꓪ ꓠꓬ ꓟꓲ ꓠꓯ ꓞꓳ ꓤ ꓮꓽ ꓙꓵ ꓔꓯ ꓠꓲꓹ ꓠꓵˍ ꓠꓬꓲ ꓦꓵꓻ ꓡ ꓟ ꓥꓳ꓿ ꓬꓳ-ꓦ ꓕꓳ 3 ꓕꓱ 16 ꓝꓲ ꓮꓽ ꓚꓵ ꓢꓴ ꓮꓽ ꓟ ꓥ ꓟꓲ ꓬꓲ ꓔꓯ ꓙꓵꓽˍ ꓠꓬ ꓐꓯ ꓠꓬ ꓬꓲ ꓔꓯ ꓙꓵꓽˍ ꓠꓬ ꓟꓽ ꓟꓶꓽ ꓬꓰ ꓢꓲ ꓔꓲ ꓞꓲ ꓔꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓗꓷ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓟꓲ ꓠꓯ ꓞꓳ ꓤ ꓔꓯ ꓮꓸ ꓫꓵ ꓑꓶꓸ ꓓꓴ ꓠꓲꓹ ꓠꓵˍ꓾ ꓟꓲ ꓠꓯ ꓡ ꓞꓳ ꓔꓯ ꓬꓲ ꓡꓰ ꓚꓰꓼ ꓔ꓾ ꓟꓲ ꓠꓯ ꓡ ꓞꓳ ꓔꓯ ꓮꓸ ꓫꓵ ꓑꓶꓸ ꓓꓴ ꓠꓲꓹ ꓠꓵˍ꓾ ꓟꓲ ꓠꓯ ꓡ ꓞꓳ ꓮꓽ ꓙꓵ ꓠꓬ ꓡꓰ ꓗꓪ ꓙꓰ ꓠꓹ ꓟ ꓥ꓿ ꓛꓬꓽ ꓟꓴ ꓗꓪ ꓙꓰ ꓠꓹ ꓟ ꓥ ꓪ ꓫꓵ꓿ ꓖꓳ ꓡꓱ ꓠꓬꓲ ꓬꓲ ꓠꓬ ꓡꓰ ꓐꓯ ꓪꓴ-ꓢ ꓠꓬ ꓣꓳ ꓔꓯ ꓛꓬꓽ ꓟꓴ ꓗꓪ ꓟꓶ ꓬꓲ ꓝꓲ ꓟꓽ ꓬꓯꓼ ꓐꓯˍ ꓟ ꓬꓲ ꓡꓰ ꓚꓰꓼ ꓔ ꓟ ꓟꓲ ꓠꓯ ꓡ ꓞꓳ ꓔꓯ ꓬꓲ ꓟꓶ ꓬꓲ ꓝꓲ ꓟꓽ ꓬꓯꓼ ꓟ ꓑꓶꓸ ꓓꓴ ꓠꓬꓲ ꓮꓽ ꓟ ꓖꓶ ꓩꓴ ꓡ ꓐꓯˍ꓿ ꓬꓲ ꓤ ꓔꓲ ꓖꓶ ꓩꓴ ꓡ꓿ ꓮ ꓡꓲ ꓠꓬꓲ ꓖꓶ ꓩꓴ ꓡ ꓟ ꓐꓰ ꓕꓲ ꓛꓳ ꓬꓲ ꓤ ꓔꓲ ꓬꓲ ꓐꓲ ꓬꓰ-ꓢꓴ ꓠꓬ ꓟꓲ ꓠꓯ ꓗꓪ ꓬꓴ-ꓔ ꓟꓵ ꓮ ꓡꓲ ꓗꓪ ꓦꓵꓻ ꓡꓳ ꓐꓯ꓿ ꓬꓴ-ꓔ ꓟꓵ ꓐꓱ-ꓡꓱ ꓦꓵꓻ ꓗꓪ ꓓ-ꓪꓴ ꓦꓵꓻ ꓖꓴ ꓗꓪ ꓐꓯˍ ꓟ ꓘꓶꓻ ꓡꓰ ꓘꓪ ꓫꓵ ꓓꓴ ꓥꓳ ꓥ꓿ ꓮ ꓠꓬꓲ ꓕꓲ ꓗꓪ ꓪꓴ-ꓢ ꓠꓬ ꓬꓲ ꓤ ꓔꓲ ꓖꓶ ꓗꓪ ꓛꓲ ꓟꓲ ꓠꓯ ꓞꓳ ꓔꓯ ꓠꓲꓹ ꓠꓵˍ ꓡꓳ꓿ ꓮ ꓟ ꓥ ꓟꓲ ꓬꓲ ꓔꓯ ꓙꓲˍ ꓠꓬ ꓟꓽ ꓟꓶ ꓡꓲ ꓢꓲ ꓕꓲ ꓞꓲꓼ ꓕꓲ ꓑ ꓟ ꓢꓯꓼ ꓟꓯ ꓟꓶ ꓠꓹ ꓟ ꓕꓱ ꓡꓱ ꓐꓯ ꓔ ꓥ꓿ ꓖꓳ ꓡꓱ ꓠꓬꓲ ꓬꓰ-ꓢꓴ ꓟꓲ ꓠꓯ ꓗꓪ ꓦꓵꓻ ꓡ ꓟ ꓠꓬ ꓟꓲ ꓠꓯ ꓡ ꓞꓳ ꓔꓯ ꓟꓶꓽ ꓬꓰ ꓝꓲ ꓟꓽ ꓬꓯꓼ ꓠꓬꓲ ꓠꓲꓹ ꓠꓴˍ ꓟ ꓑꓶꓸ ꓓꓴ ꓥ ꓠꓬ ꓠꓲꓹ ꓠꓴˍ ꓠꓬꓲ ꓟꓲ ꓠꓯ ꓗꓪ ꓝꓲ ꓩꓴ ꓡ ꓡꓳ꓿ ꓖꓳ ꓠꓬꓲ ꓬꓲ ꓔꓯ ꓙꓲ ꓢꓴ ꓥ ꓕ ꓑꓳꓸ ꓠꓬ ꓟꓶꓽ ꓬꓰ ꓟꓽ ꓟꓶꓽ ꓬꓰ꓾ ꓟꓽ ꓟꓶꓽ ꓬꓰ꓿ ꓮꓸ ꓫꓵ ꓗꓪ ꓟꓽ ꓟꓶꓽ ꓬꓰ꓾ ꓛꓬꓽ ꓟꓴꓽ ꓗꓪ ꓔꓯ꓾ ꓛꓬꓽ ꓟꓴꓽ ꓗꓪ ꓠꓬ ꓟꓶꓽ ꓬꓰˍ ꓟ ꓥꓳ ꓕꓱ ꓡꓱ ꓐꓯ ꓓꓳ ꓫꓵ ꓥꓳ꓿ ꓕꓲ ꓧꓪꓹ ꓚꓱꓹ ꓡ ꓠꓯ ꓬꓲ ꓡ ꓟ ꓠꓽ ꓖꓳ ꓡꓱ ꓠꓬꓲ ꓬꓲ ꓡꓰ ꓚꓰꓼ ꓔ ꓟ ꓟꓲ ꓠꓯ ꓡ ꓞꓳ ꓔꓯ ꓟꓶꓽ ꓬꓰ ꓝꓲ ꓟꓽ ꓬꓯꓼ ꓟ ꓑꓶꓸ ꓓꓴ ꓠꓬꓲ ꓬꓰ-ꓢꓴ ꓔꓯ ꓟꓲ ꓠꓯ ꓗꓪ ꓝꓲ ꓩꓴ ꓡ ꓢꓲ ꓬꓰ-ꓢꓴ ꓟꓬꓱꓽ ꓔꓯ ꓙꓲ-ꓢꓴ ꓙꓳ ꓡ ꓠꓹ ꓟ ꓬꓰ-ꓢꓴ ꓔꓯ ꓘꓳ ꓣꓴ ꓠꓹ ꓟ ꓟꓲ ꓠꓯ ꓗꓪ ꓦꓵꓻ ꓡ ꓟ ꓥꓳ꓿ ꓪꓴ-ꓢ ꓡꓰ ꓟꓲ ꓠꓯ ꓗꓪ ꓝꓲ ꓩꓴ ꓡ ꓟ ꓥꓳ꓿ ꓮ ꓠꓬ ꓣꓳ ꓟ ꓕꓳ ꓥꓪ ꓕꓱ ꓦꓰꓼ ꓝꓲ ꓗꓪ ꓠꓬ ꓣꓳ ꓝꓴꓲ ꓙꓳ ꓢꓴ ꓬꓲ ꓔꓬ ꓕꓯ ꓡꓰ ꓙꓲ-ꓢꓴ ꓣꓳ ꓐꓱ ꓶ ꓡꓰ ꓐꓯ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓴ ꓟ ꓮꓸ ꓫꓵ ꓟꓳꓸ ꓖꓶ ꓡꓳ ꓐꓯ ꓟꓳꓸ ꓖꓶ ꓓꓳ ꓡ ꓡꓳ ꓕꓱ ꓡꓱ ꓐꓯ ꓗꓪ ꓕꓳ ꓗꓪ꓿ ꓮ ꓠꓬ ꓕꓲ ꓑꓶ ꓕꓲ ꓑꓶ ꓠꓬ ꓔꓲ ꓠꓬ ꓟꓽ ꓫꓱ ꓧꓪ ꓖ ꓧꓶ ꓟꓸ ꓟꓲ ꓠꓬ ꓕꓲ ꓫꓵꓽ ꓥꓳ ꓥ꓿ ꓔꓯ ꓣꓳ ꓝꓴꓲ ꓙꓳ ꓢꓴ ꓬꓲ ꓔꓬ ꓕꓽ ꓡꓰ ꓐꓱ ꓫꓵ ꓒꓴ ꓒ ꓚꓲ ꓒ ꓗꓪ ꓐꓰ ꓝꓸ ꓩꓴ ꓡ ꓔꓯ ꓟꓸ ꓟ ꓦꓲ ꓟ ꓗꓪ ꓔꓬ ꓕꓯ ꓡꓰ ꓮꓸ ꓫꓵ ꓙꓳˍ ꓐꓯˍ꓾ ꓝꓲ ꓙꓳˍ ꓡꓳ ꓐꓯ ꓫꓵ꓿ ꓖꓳ ꓐꓳ ꓡꓳ ꓝꓲ ꓙꓳˍ ꓟ ꓐꓳ ꓡꓳ ꓦꓵꓻ ꓡ ꓕꓯ ꓥ ꓟꓲ ꓠꓲꓹ ꓢꓲꓽ ꓗꓴ ꓥ ꓥꓳ ꓗꓸ ꓧꓪ ꓗꓴ ꓡ ꓞꓳ ꓠꓲꓹ ꓟ ꓖꓳ ꓖꓳ ꓟ ꓠꓬ ꓣꓳ ꓔꓯ ꓟꓸ ꓟꓽ ꓛꓵˍ ꓠꓲ ꓮꓸ ꓫꓵ ꓑꓶꓸ ꓓꓴ ꓣꓳ ꓠꓬ ꓝꓲ ꓙꓳ ꓢꓴ ꓥ ꓟ ꓑꓶꓸ ꓓꓴ ꓥ꓿ ꓡꓳ ꓟꓲ ꓡꓰ ꓟꓯ ꓮ ꓡꓳ ꓮ ꓡꓲ ꓐꓰ ꓫꓵ ꓬꓲ ꓔꓱꓹ ꓬꓲ ꓥ꓿ ꓧꓶꓸ ꓕꓯ ꓗꓪ ꓐꓰ ꓡꓰ ꓕꓱ ꓡꓱ ꓝꓸ ꓩꓴ ꓡ ꓟ ꓥ ꓐꓯ ꓟ ꓣꓳ ꓕꓱ ꓡꓱ ꓡꓳ ꓟꓳˍ ꓥ꓿ ꓖꓳ ꓟ ꓑꓶꓸ ꓓꓴ ꓠꓬꓲ ꓕꓲ ꓣꓳ ꓝꓲ ꓙꓳ ꓢꓴ ꓬꓲ ꓔꓬ ꓕꓯ ꓡꓰ ꓢꓲ ꓒꓽ ꓬꓰ-ꓢꓴ ꓠꓬ ꓣꓳ ꓐꓱ ꓶ ꓫꓵꓻ ꓙ ꓠꓹ ꓟ ꓥ ꓐꓷ ꓕꓯ ꓣꓳ ꓝꓴꓲ ꓟꓯꓻ ꓙ ꓠꓹ ꓟ ꓣꓳ ꓫꓵꓻ ꓠꓹ ꓟ ꓬꓲ ꓛꓲ ꓡꓯꓼ ꓐꓳ ꓔꓶꓸ ꓓꓴ ꓪ ꓫꓵꓻ ꓙ ꓗꓷ ꓟ ꓗꓪ ꓐꓰ ꓪꓴ-ꓢ ꓣꓳ ꓔꓯ ꓮ ꓡꓲ ꓘꓶꓻ ꓛꓲ ꓠꓲꓹ ꓠꓵˍ ꓟ ꓠꓵꓽ ꓠꓬꓲ ꓕꓯ ꓟ ꓬꓰ-ꓢꓴ ꓗꓪ ꓐꓰ ꓔꓯ ꓟꓳꓸ ꓖꓶ ꓡꓳ꓿ ꓬꓰ-ꓢꓴ ꓔꓯ ꓘꓳ ꓣꓴ ꓟꓶ ꓢꓴ ꓮꓽ ꓙꓵ ꓠꓬ ꓮꓽ ꓟ ꓠꓵ ꓠꓲꓽ ꓔꓯ ꓢꓷꓸ ꓡꓰ ꓪ꓿ ꓪꓴ-ꓢ ꓠꓵ ꓠꓲꓽ ꓔꓯ ꓢꓷꓸ ꓡꓰꓳ꓿ ꓳ ꓥꓪ ꓔꓯ ꓪꓴ-ꓢ ꓬꓲ ꓤ ꓔꓲ ꓗꓷ ꓗꓪ ꓛꓲ ꓠꓲꓹ ꓠꓴˍ ꓐꓷ꓿ ꓮ ꓡ ꓮ ꓪꓴꓽ ꓔꓯ ꓠꓲꓹ ꓠꓴˍ ꓟ ꓑꓶꓸ ꓓꓴ ꓮ ꓪꓴꓽ ꓥ ꓟꓲ ꓕꓲ ꓛꓳꓽ ꓕꓲ ꓣꓳ ꓡꓰ ꓐꓯ꓿ ꓠꓲꓹ ꓠꓴ ꓡꓯꓽ ꓘꓳ ꓠ ꓗꓹ ꓡꓳ꓿ ꓕꓲ ꓣꓳ ꓕꓳ ꓶ ꓡꓲ ꓕꓲ ꓗꓴ ꓝꓲꓸ ꓗꓪ ꓣꓳ ꓠꓬ ꓪꓴ-ꓢ ꓬꓲ ꓐꓲ ꓗꓪ ꓐꓰ ꓢꓯꓸ ꓔꓬ ꓟꓶ ꓠꓹ ꓟ ꓪꓴ-ꓢ ꓡꓰ ꓬꓲ ꓤ ꓔꓲ ꓔꓯ ꓟꓲ ꓠꓯ ꓗꓪ ꓝꓲ ꓩꓴ ꓡꓳ꓿ ꓕꓱ ꓟ ꓗꓪ ꓐꓰ ꓪꓴ-ꓢ ꓣꓳ ꓔꓯ ꓠꓲꓹ ꓠꓴˍ ꓟ ꓡꓰ ꓐꓯ ꓟꓳꓸ ꓖꓶ ꓡꓳ꓿ ꓕꓱ ꓗꓪ ꓖꓶ ꓕꓲ ꓐꓯ ꓦ ꓣꓳ ꓠꓬ ꓪꓴ-ꓢ ꓬꓲ ꓐꓲ ꓗꓪ ꓐꓰ ꓢꓯꓸ ꓔꓬ ꓟꓶ ꓠꓹ ꓟ ꓣꓳ ꓠꓬ ꓮꓽ ꓟ ꓥ ꓟꓲ ꓬꓰ-ꓢꓴ ꓟꓲ ꓠꓯ ꓗꓪ ꓟꓽ ꓦꓵ ꓡ ꓥꓳ ꓐꓯ ꓠꓬ ꓣꓳ ꓠꓬ ꓟꓶꓽ ꓬꓰˍ ꓟ ꓡ ꓞꓳ ꓡꓰ ꓥꓳ꓿ ꓖꓳ ꓡꓱ ꓥ ꓟꓲ ꓟꓶꓽ ꓬꓰˍ ꓟ ꓫꓵꓻˍ ꓟ ꓠꓯꓸ ꓘꓴꓽ ꓗꓪ ꓓꓵꓽ ꓙꓰ ꓠꓹ ꓟ ꓡ ꓞꓳ ꓡꓰ ꓥ ꓡ ꓐꓯˍ ꓟꓲ ꓪꓴ-ꓢ ꓬꓲ ꓮ ꓐꓲ ꓗꓪ ꓐꓰ ꓣꓳ ꓢꓯꓸ ꓔꓬ ꓟꓶ ꓠꓹ ꓟ ꓪꓴ-ꓢ ꓠꓬ ꓬꓲ ꓤ ꓔꓲ ꓔꓯ ꓮ ꓡꓲ ꓗꓪ ꓝꓲ ꓩꓴ ꓡꓳ ꓐꓯˍ꓿ ꓟꓲ ꓠꓯ ꓗꓪ ꓝꓲ ꓩꓴ ꓡꓳ꓿ ꓟꓲ ꓠꓯ ꓗꓪ ꓝꓲ ꓩꓴ ꓡ ꓟ ꓑꓶꓸ ꓓꓴ ꓠꓬꓲꓸ ꓠꓬꓲ ꓣꓳ ꓐꓱ ꓶ ꓦꓵꓻ ꓡ ꓟ ꓑꓶꓸ ꓓꓴ ꓕꓲ ꓟꓲ ꓠꓯ ꓡꓱꓸꓼ ꓗꓪ ꓠꓬꓲꓸ ꓠꓬꓲ ꓘꓷ-ꓢꓲ-ꓟ-ꓢꓲ ꓐꓯ ꓢꓲ ꓟꓴꓽ ꓖꓪ ꓖꓪˍ ꓟ ꓬꓲ ꓔꓯ ꓟꓲ ꓓꓳꓽ ꓖꓶˍ ꓟ ꓬꓲ ꓟꓲ ꓔꓯ ꓛꓵꓽ ꓔꓴˍ ꓟ ꓫꓱꓸ ꓖꓶ ꓪꓴꓸ ꓓꓵ ꓕꓱˍ ꓟ ꓥꓳ꓿ ꓮ ꓟꓶ ꓐꓯ ꓠꓬ ꓕꓲ ꓠꓬꓲ ꓕꓲ ꓠꓬꓲ ꓗꓪ ꓬꓲ ꓓꓰ ꓣꓳ ꓗꓪ ꓟꓽ ꓐꓯ ꓣꓳ ꓚꓳꓸ ꓗꓪ ꓬꓲ ꓫꓵꓽ ꓙꓲ ꓗꓳꓹ ꓕꓲ ꓟꓲ ꓠꓯ ꓡꓱꓸꓼ ꓗꓪ ꓣꓳ ꓕꓱ ꓡꓰ ꓑ ꓙꓽ ꓔꓬ ꓟ ꓥꓳ꓿ ꓕꓱ ꓟ ꓠꓬ ꓣꓳ ꓔꓯ ꓫꓴꓻ ꓣꓳ ꓠꓹ ꓟ ꓝꓴꓲ ꓙꓳˍ ꓟ ꓡ ꓞꓳ ꓔꓯ ꓫꓴꓻ ꓣꓳ ꓠꓹ ꓟ ꓥꓳ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓴˍ꓿ ꓮ ꓠꓯ ꓬꓰ-ꓢꓴ ꓗꓪ ꓐꓰ ꓡꓰ ꓣꓳ ꓠꓬ ꓢꓯꓸ ꓔꓬ ꓪ ꓓꓻˍ ꓟ ꓥꓳ꓿ ꓬꓰ-ꓢꓴ ꓗꓪ ꓐꓰ ꓡꓰ ꓣꓳ ꓕꓲ ꓞꓲꓼ ꓕꓲ ꓑ ꓟ ꓢꓯꓸ ꓔꓬ ꓐ ꓡ ꓟ ꓥꓳ ꓐꓯˍ ꓟꓸ ꓟꓲ ꓕꓱ ꓟ ꓗꓪ꓿ ꓮ ꓖꓳ ꓟ ꓠꓬꓲꓽ ꓟ ꓕꓲ ꓟ ꓢ ꓟ ꓕꓲ ꓟ ꓐꓯˍ ꓠꓲ ꓝꓴꓲ ꓙꓳ ꓢꓴ ꓔꓯ ꓚꓬꓴ ꓙ ꓠꓹ ꓟ ꓦꓵꓻ ꓡ ꓟ ꓥ ꓡꓳ꓿ 1 ꓕꓲ-ꓟꓳ-ꓕꓲ-ꓪꓴ ꓕꓳ ꓶ 1 ꓕꓱ 15 ꓝꓲꓸ ꓗꓪ ꓙꓳˍ ꓥ꓿ ꓝꓴꓲ ꓙꓳ ꓢꓴ ꓔꓯ ꓚꓬꓴ ꓠꓹ ꓟ ꓟꓲ ꓠꓯ ꓗꓪ ꓡꓻˍ ꓟ ꓪꓴ-ꓢ ꓐꓯ ꓘꓶ ꓕꓱ ꓟ ꓠꓬ ꓦ ꓡꓱ ꓐꓳ ꓓꓻˍ ꓟ ꓥ ꓐꓰ꓿ ꓮꓽ ꓝꓲꓸ ꓞꓲꓽ ꓥꓳ ꓚꓵ ꓚꓵ ꓥꓳ꓿ ꓬꓰ-ꓢꓴ ꓔꓯ ꓙꓲ ꓟꓶ ꓢꓴ ꓥ ꓔ ꓑꓳꓸ ꓠꓬ ꓮꓸ ꓫꓵ ꓝꓸ ꓟꓶˍ꓿ ꓕꓲ ꓞꓲꓼ ꓕꓲ ꓑ ꓟ ꓢꓯꓼ ꓟꓬ ꓝꓸ ꓟꓶˍ ꓡꓳ꓿ ꓙꓲ-ꓢꓴ ꓬꓰ-ꓢꓴ ꓟꓲ ꓠꓯ ꓗꓪ ꓦꓵꓻ ꓡ ꓟ ꓥ ꓠꓬ ꓬꓰ-ꓢꓴ ꓙꓲ-ꓢꓴ ꓟꓲ ꓠꓯ ꓗꓪ ꓡꓻˍ ꓟ ꓥ ꓠꓬ ꓦꓵꓻ ꓡ ꓟ ꓕꓱ ꓟ ꓠꓬ ꓝꓴꓲ ꓙꓳ ꓢꓴ ꓔꓯ ꓚꓬꓴ ꓠꓹ ꓟ ꓣꓳ ꓡꓳꓹ ꓒ ꓐꓯ ꓠꓬ ꓚꓬꓴ ꓠꓹ ꓟ ꓚꓬꓴ ꓠꓹ ꓟ ꓥ꓿ ꓮ ꓡꓲ ꓠꓬꓲ ꓣꓳ ꓗꓸ ꓠꓲꓹ ꓟ ꓗꓪ ꓓꓵꓽ ꓙꓽ ꓓꓴ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓠꓴ ꓝꓲꓸ ꓥꓪ ꓝꓲꓸ ꓙꓳ ꓢꓴ ꓔꓯ ꓚꓬꓴ ꓠꓹ ꓟ ꓥ ꓐꓯ ꓬꓲ ꓔ ꓟ ꓑꓳꓸ ꓕꓱ ꓟ ꓠꓬ ꓬꓲ ꓔ ꓟ ꓕꓱ ꓟ ꓥ ꓪ꓿ ꓣꓳ ꓠꓬ ꓝꓴꓲ ꓗꓪ ꓐꓰ ꓡꓲ ꓙꓰ ꓒꓲꓼ ꓟꓽ ꓙꓳ꓾ ꓡꓲ ꓙꓰ ꓠꓹ ꓟ ꓬꓲ ꓚꓱꓹ ꓟꓽ ꓙꓳ꓾ ꓥꓳ ꓡꓳꓸ ꓓꓴ ꓟꓽ ꓙꓳˍ ꓟ ꓠꓯꓸ ꓘꓴꓽ ꓗꓪ ꓬꓰ-ꓢꓴ ꓟꓲ ꓠꓯ ꓗꓪ ꓦꓵꓻ ꓡ ꓟ ꓗꓪ ꓐꓰ ꓣꓳ ꓠꓬ ꓝꓴꓲ ꓗꓪ ꓐꓰ ꓡꓲ ꓙꓰ ꓠꓹ ꓟ ꓝꓴꓲ ꓙꓳ ꓢꓴ ꓔꓯ ꓚꓬꓴ ꓠꓹ ꓟ ꓬꓰ-ꓢꓴ ꓟꓲ ꓠꓯ ꓗꓪ ꓦꓵꓻ ꓡ ꓟ ꓥꓳ ꓐꓯˍ ꓟ ꓠꓹ ꓟ ꓕꓲ ꓣꓳ ꓠꓲꓹ ꓟ ꓗꓪ ꓖꓳ ꓡꓱ ꓗꓷ ꓔ ꓠꓹ ꓔ꓿ ꓡꓴꓽ ꓘꓹ ꓕꓳ 15 ꓕꓱ 2 ꓝꓲꓸ ꓗꓪ ꓒ-ꓡꓲ-ꓢꓷ ꓐꓴ ꓮ ꓡꓲ ꓐꓯˍ꓾ ꓒ-ꓡꓲ-ꓢꓷ ꓐꓴ ꓐꓰ ꓙꓵꓽ ꓗ ꓒ ꓐꓴ ꓠꓬ ꓬꓰ-ꓢꓴ ꓔꓯ ꓬꓰ-ꓢꓴ ꓕꓱ ꓕꓲ ꓣꓳ ꓠꓬ ꓝꓴꓲ ꓙꓳ ꓢꓴ ꓔꓯ ꓘꓳ ꓣꓴ ꓢꓲ ꓬꓲ ꓪꓽ ꓐꓰ ꓕꓲ ꓪꓽ ꓜꓻ ꓜꓽˍ ꓡꓳ ꓐꓰ ꓮ ꓡꓲ ꓐꓯ ꓵ ꓠꓵˍ ꓡꓳ ꓙꓳ ꓕꓱ ꓵ ꓠꓵ ꓗꓹ ꓠꓵ ꓕꓱ ꓡꓱ ꓕꓱ ꓫꓵ꓿ ꓮ ꓡꓲ ꓠꓬꓲ ꓖꓳ ꓟ ꓗꓪ ꓐꓰ ꓡꓰ ꓣꓳ ꓢꓷꓸ ꓡꓰ ꓟ ꓥ꓿ ꓝꓴꓲ ꓙꓳ ꓢꓴ ꓔꓯ ꓚꓬꓴ ꓠꓹ ꓟ ꓐꓯˍ ꓟ ꓮ ꓞꓲ ꓞꓲ ꓥꓳ ꓥ꓿ ꓟꓽ ꓠ ꓟꓽ ꓒꓬꓽ ꓢꓴ ꓠꓬ ꓠꓯ ꓞꓲꓽ ꓟꓸ ꓒ ꓔꓯ ꓣꓱꓽ ꓬꓯꓼ ꓟꓽ ꓣꓱꓽ ꓬꓯꓼ꓿ ꓢꓲ ꓒꓽ ꓬꓰ-ꓢꓴ ꓠꓲ ꓔꓯ ꓥꓳ ꓥ ꓟꓲ ꓬꓲ ꓪꓽ ꓔꓯ ꓟꓬ ꓕꓱ ꓡꓱ ꓑꓲꓽ ꓖꓶ ꓢꓲ ꓟꓸ ꓖꓶ ꓢꓲ ꓔꓯ ꓖꓶ ꓢꓲ ꓖꓶ ꓟꓬ ꓖꓴ ꓡꓱ ꓚ ꓟꓸ ꓖꓶ꓿ ꓖꓳ ꓠꓬꓲ ꓬꓰ-ꓢꓴ ꓠꓬ ꓝꓴꓲ ꓙꓳ ꓢꓴ ꓐꓰ ꓕꓲ ꓪꓽ꓾ ꓝꓴꓲ ꓙꓳ ꓢꓴ ꓔꓯ ꓘꓳ ꓣꓴ ꓢꓲ ꓝꓴꓲ ꓙꓳ ꓢꓴ ꓐꓰ ꓕꓲ ꓪꓽ ꓜꓻ ꓜꓽˍ ꓟ ꓔꓯ ꓬꓲ ꓪꓽ ꓡꓳꓸ ꓟꓳˍ ꓕꓯ ꓵ ꓠꓵˍ ꓡꓳ꓿ ꓮꓸ ꓫꓵ ꓑꓶꓸ ꓓꓴ ꓐꓯ ꓠꓬ ꓢꓲ ꓒꓽ ꓬꓰ-ꓢꓴ ꓠꓬ ꓝꓴꓲ ꓙꓳ ꓢꓴ ꓔꓯ ꓥ ꓢꓯꓼ ꓟꓬ ꓝꓸ ꓖꓶ ꓠꓹ ꓟ꓾ ꓝꓴꓲ ꓙꓳ ꓢꓴ ꓔꓯ ꓙꓻ ꓡꓯꓽ ꓘꓳ ꓠꓹ ꓟ ꓣꓳ ꓔꓯ ꓧꓪ ꓡ ꓟ ꓥ꓿ ꓠꓬꓲꓸ ꓠꓬꓲ ꓥꓪ ꓔꓯ ꓥ ꓟꓲ꓾ ꓠꓴ ꓔꓯ ꓥ ꓟꓲ꓾ ꓣꓳ ꓙꓲ ꓔꓯ ꓥ ꓟꓲ ꓟꓽ ꓧꓪ ꓟꓳ ꓡꓯ꓾ ꓧꓪ ꓟꓳ ꓡꓰꓳ꓿ ꓣꓳ ꓧꓶꓸ ꓕꓯ ꓬꓲ ꓔꓯ ꓧꓪ ꓟ ꓟꓽ ꓥ ꓥ꓿ ꓢꓲ ꓒꓽ ꓬꓰ-ꓢꓴ ꓐꓯ ꓡꓰ ꓐꓯ ꓪꓴ-ꓢ ꓧꓶꓸ ꓕꓯ ꓣꓳ ꓔꓯ ꓧꓪ ꓡ ꓟ ꓥꓳ꓿ ꓣꓳ ꓠꓯꓹ ꓬꓲ ꓠꓲ ꓚꓰꓼ ꓫꓵꓽ ꓥꓳ ꓫꓵꓽ ꓬꓲ ꓐꓯ ꓘꓶꓽ ꓟꓽ ꓠ ꓠꓹ ꓥ꓿ ꓬꓲ ꓠꓲꓹ ꓡꓶꓽ ꓟꓽ ꓛꓳ꓿ ꓖꓳ ꓟ ꓐꓳ ꓠꓴ ꓠꓲ ꓝꓮꓲ ꓕꓲ ꓧꓪ ꓣꓳ ꓔꓯ ꓧꓪ ꓡ ꓠ ꓗꓷ ꓡꓰꓳ꓿ ꓮ ꓠꓯ ꓠꓬ ꓕꓲ ꓗꓪ ꓡꓴꓽ ꓘꓹ ꓕꓳ 19 ꓕꓲ 10 ꓝꓲꓸ ꓗꓪ ꓐꓯ ꓕꓯ ꓬꓲ ꓧꓪ ꓡ ꓟ ꓬꓲ ꓑꓶꓸ ꓓꓴ ꓟ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻ ꓟ ꓥ ꓡꓳ ꓐꓯˍ ꓡꓳ꓿ ꓮ ꓟꓯ꓿ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻ ꓟ ꓥ ꓡꓳ꓿ ꓮ ꓡꓲ ꓠꓬꓲ ꓠꓬꓲ ꓣꓳ ꓠꓬ ꓒꓲꓼ ꓬꓰˍ ꓟ ꓮ ꓣꓳ ꓡꓰ ꓐꓰ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓣꓳ ꓔꓯ ꓧꓪ ꓡ ꓢꓲ ꓣꓳ ꓔꓯ ꓚꓬꓴ ꓠꓹ ꓟ ꓥ ꓡꓳ꓿ ꓖꓳ ꓡꓱ ꓠꓬꓲ ꓬꓳ-ꓦ ꓕꓳ 1 ꓕꓱ 29 ꓝꓲꓸ ꓗꓪ ꓠꓬ ꓔꓲ ꓗꓪ ꓗꓳ ꓡꓱ ꓔꓲ ꓖꓶ ꓢꓴ ꓬꓳ-ꓦ ꓠꓲ ꓥ ꓟꓲ ꓬꓰ-ꓢꓴ ꓬꓲ ꓔꓯ ꓡꓻ ꓟ ꓬꓳ-ꓦ ꓟꓳꓻ ꓗꓷ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ ꓐꓯˍ ꓡꓳ꓿ ꓮ ꓓꓵ ꓕꓲ ꓪꓽ ꓗꓪ ꓟꓲ ꓖꓳ ꓡꓱ ꓥꓳ ꓟꓽ ꓥ꓿ ꓒꓲꓼ ꓬꓰˍ ꓟ ꓡ ꓞꓳ ꓔꓯ ꓧꓪ ꓐꓰ ꓚꓬꓴˍ ꓟ ꓐꓰ ꓕꓲ ꓡꓰ ꓠꓬꓲꓸ ꓠꓬꓲ ꓣꓳ ꓠꓬ ꓝꓴꓲ ꓙꓳ ꓢꓴ ꓥ ꓟ ꓑꓳꓸ ꓡꓳ ꓕꓲ ꓗꓪ ꓕꓲ ꓡꓰ ꓐꓯˍ ꓥ꓿ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ꓿ ꓪꓴ-ꓢ ꓬꓲ ꓮ ꓣꓳ ꓤ ꓠꓬꓲ ꓠꓹ ꓬꓰ-ꓢꓴ ꓔꓯ ꓡꓳꓸ ꓟꓳ ꓢꓴ ꓥ ꓕ ꓑꓳꓸ ꓥ꓾ ꓔꓱꓹ ꓟꓳ ꓢꓴ ꓥ ꓕ ꓑꓳꓸ ꓠꓬ ꓬꓰ-ꓢꓴ ꓬꓲ ꓚ ꓖꓶˍ ꓟ ꓪꓴ-ꓢ ꓐꓯ ꓘꓶ ꓶꓼ ꓓꓳ ꓫꓱꓹ ꓓꓳ ꓔꓯ ꓬꓲ ꓔꓯ ꓡꓳꓸ ꓟꓳ ꓢꓴ ꓥ ꓕ ꓑꓳꓸ ꓘꓳ ꓣꓴ ꓟꓶ ꓡꓰ ꓢꓴ ꓥ ꓕ ꓑꓳꓸ ꓕꓱ ꓟ ꓠꓬ ꓣꓳ ꓝꓲꓸ ꓗꓪ ꓐꓰ ꓡꓲ ꓙꓰˍ ꓟ ꓣꓳ ꓝꓲꓸ ꓔꓯ ꓣꓴ ꓦ ꓖꓶ ꓗꓷˍ ꓟ ꓣꓱꓽ ꓛꓰ ꓓꓽ ꓟ ꓣꓳ ꓟꓶ ꓡꓰˍ ꓟ ꓥꓳ ꓐꓯˍ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓖꓳ ꓟ ꓑꓳꓸ ꓓꓴ ꓠꓬꓲ ꓝꓲꓸ ꓙꓳ ꓢꓴ ꓔꓯ ꓚꓬꓴ ꓠꓹ ꓟ ꓟꓲ ꓠꓯ ꓗꓪ ꓦꓵꓻ ꓡ ꓟ ꓥꓳ ꓐꓯˍ ꓟ ꓝꓮꓲ ꓕꓲ ꓟ ꓠꓬ ꓬꓳ-ꓦ ꓕꓳ 14 ꓕꓲ 6 ꓝꓲꓸ ꓗꓪ ꓕꓱ ꓟ ꓥ ꓟꓲ ꓣꓳ ꓠꓲꓹ ꓟ ꓪ ꓖꓳ ꓡꓱ ꓑꓮꓲ ꓔ ꓥ꓿ ꓟꓴꓽ ꓗꓪ ꓗꓪ ꓙꓰ ꓠꓹ ꓟ ꓙ ꓖꓴ ꓟꓳꓸ ꓖꓶ ꓠꓹ ꓟ ꓦꓵꓻ ꓡ ꓡꓳ꓿ ꓥ ꓟ ꓥ ꓓꓵꓽ ꓙ ꓠꓬꓲ ꓟ ꓬꓳ-ꓦ ꓕꓳ 14 ꓕꓲ 6 ꓝꓲꓸ ꓗꓪ ꓬꓰ-ꓢꓴ ꓟꓲ ꓠꓯ ꓗꓪ ꓟꓽ ꓦꓵꓻ ꓡ ꓥꓳ ꓐꓯ ꓠꓬ ꓣꓳ ꓠꓬ ꓟꓴꓽ ꓗꓪ ꓗꓪ ꓙꓰ ꓠꓹ ꓟ ꓙ ꓖꓴ ꓢꓯꓸ ꓟꓽ ꓢꓷ꓿ ꓢꓯꓼ ꓟꓬ ꓬꓲ ꓚꓰ ꓢꓯꓼ ꓟꓬ ꓮ ꓡꓲ ꓫꓵꓽ ꓥ ꓐꓯ ꓡꓰ ꓣꓳ ꓓꓵꓽ ꓙ ꓟꓽ ꓗꓴꓸ ꓓꓵꓽ ꓙ ꓡꓯꓼ ꓟꓽ ꓑꓲ ꓟꓽ ꓢꓷꓸˍ ꓟ ꓥꓳ꓿ ꓖꓳ ꓟ ꓑꓳꓸ ꓠꓴ ꓠꓬꓲ ꓕꓲ ꓪꓽ ꓝꓲ ꓓꓴ ꓐꓴ ꓥ ꓥ ꓬꓰ ꓝꓲ ꓓꓴ ꓕꓳ ꓟ ꓔꓯ ꓥ ꓟꓲ ꓐꓯ ꓖꓶˍ ꓟ ꓘꓴꓽ ꓠꓯꓸꓼ ꓗꓪ ꓬꓰ-ꓢꓴ ꓡꓰ ꓬꓲ ꓔꓯ ꓥꓪ ꓠꓽ ꓙ ꓖꓴˍ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓮ ꓠꓬꓲ ꓚꓵ ꓚꓵ ꓫꓬꓹ ꓧꓪ ꓤ ꓐꓴ ꓬꓲꓼ ꓤ ꓠꓬꓲ ꓤ ꓐꓴ ꓪꓴ-ꓢ ꓔꓬ ꓗꓪ ꓟꓴꓽ ꓗꓪ ꓗꓴꓷꓼ ꓗꓪ ꓛꓲ ꓠꓹ ꓟ ꓙ ꓖꓴ ꓠꓬ ꓢꓲ ꓒꓽ ꓬꓰ-ꓢꓴ ꓥꓳ꓿ ꓢꓲ ꓒꓽ ꓬꓰ-ꓢꓴ ꓟꓬꓱ ꓠꓯ ꓗꓪ ꓦꓵꓻ ꓡ ꓢꓲ 33 ꓘꓳꓼ ꓠꓯꓸ ꓘꓳꓼ ꓗꓪ ꓟꓴꓽ ꓗꓪ ꓗꓪ ꓙꓰ ꓠꓹ ꓟ ꓙ ꓖꓴ ꓮꓽ ꓟ ꓥ ꓟ ꓬꓰ-ꓢꓴ ꓬꓲ ꓚꓲ ꓛꓬ ꓗꓪ ꓐꓰ ꓔꓲ ꓢꓲ ꓢ ꓟꓲ ꓠꓯ ꓡ ꓞꓳ ꓮꓽ ꓙꓵ ꓔꓯ ꓟꓸ ꓖꓶ ꓗꓷꓳ꓿ ꓮ ꓟꓶ ꓣꓳ ꓙ ꓖꓴ ꓖꓳ ꓟ ꓗꓪ ꓫꓱꓽ ꓟꓽ ꓫꓱꓽ ꓘꓳ ꓣꓴ ꓟꓽ ꓘꓳ ꓣꓴ ꓖꓳ ꓟ ꓔꓯ ꓓꓽ ꓥꓳ꓿ ꓮ ꓠꓬ ꓬꓰ-ꓢꓴ ꓠꓬ ꓚꓵ ꓚꓵ ꓙ ꓖꓴ ꓥ ꓢꓲ ꓠꓬꓲ ꓟꓴꓽ ꓗꓪ ꓗꓪ ꓑꓲ ꓠꓹ ꓟ ꓥ꓿ ꓝꓮꓲ ꓕꓲ ꓟ ꓔꓱꓹˍ ꓟ ꓔꓱꓹˍ ꓟ ꓥ ꓟꓲ ꓬꓰ-ꓢꓴ ꓥꓳ꓿ ꓬꓰ-ꓢꓴ ꓡꓰ ꓐꓰ ꓔꓱꓹˍ ꓟ ꓟꓲ ꓠꓯ ꓗꓪ ꓗꓪˍ ꓟꓲ ꓧꓪ ꓟꓴ ꓟꓽ ꓓ꓿ ꓕꓲ ꓞꓲꓼ ꓕꓲ ꓔꓯꓸ ꓟ ꓕꓲ ꓞꓲꓼ ꓕꓲ ꓑ ꓟ ꓢꓯꓼ ꓟꓬ ꓟꓲ ꓥꓳ꓿ ꓬꓰ-ꓢꓴ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ꓿ ꓬꓰ-ꓢꓴ ꓗꓪ ꓐꓰ ꓟꓽ ꓥ ꓠꓬ ꓐꓹ ꓐ ꓔꓯ ꓑꓲ ꓢꓴ꓾ ꓐꓹ ꓐ ꓔꓯ ꓛꓲ ꓢꓴ ꓥ ꓟꓲ ꓕꓲ ꓣꓳ ꓥ ꓟꓲ ꓟꓽ ꓟꓲ ꓟꓽ ꓙꓳ ꓥꓳ꓿ ꓢꓯꓼ ꓕꓳ ꓣꓳ ꓡꓰ ꓫꓬꓼ ꓫꓬꓼ ꓟꓸ ꓖꓶˍ ꓟ ꓮ ꓡꓲ ꓗꓪ ꓙꓰ ꓠꓹ ꓟ ꓟꓴꓽ ꓗꓪ ꓙꓰ ꓖꓴ ꓔꓱꓹˍ ꓟ ꓟꓽ ꓥ ꓟ ꓢꓯꓼ ꓟꓬ ꓢꓲ ꓒꓽ ꓟꓽ ꓥ ꓟ ꓬꓰ-ꓢꓴ ꓗꓪ ꓐꓰ ꓫꓬꓼ ꓫꓬꓼ ꓟꓸ ꓖꓶˍ ꓖꓳ ꓡꓱ ꓟꓲ ꓖꓳ ꓕꓯ ꓟ ꓦꓬꓼ ꓠꓬꓲ ꓗꓪ ꓬꓴ-ꓔ ꓡ ꓞꓳ ꓐꓴ ꓥ ꓕꓳ ꓐꓳ ꓒ ꓐꓴ ꓞꓳ ꓞꓳ ꓟ ꓐꓴ ꓔꓲ ꓒ ꓐꓴ ꓠꓬ ꓟꓬ ꓔꓶ ꓡꓰ ꓐꓰ ꓥꓳ꓿ ꓬꓰ-ꓢꓴ ꓡꓰ ꓬꓲ ꓪꓽ ꓔꓯ ꓔꓯ ꓥꓳꓽ ꓗꓪ ꓚꓳꓸ ꓥ ꓟꓲ ꓮ ꓟꓬꓹ ꓣꓳ ꓔꓯ ꓟꓸ ꓖꓶ ꓗꓷ ꓡ ꓐꓯˍ ꓟꓲ ꓬꓲ ꓪꓽ ꓠꓬ ꓗꓷ ꓫꓵꓽ ꓡꓳ ꓕꓱ ꓟ ꓔꓯ ꓡꓰ ꓣꓴ ꓪꓴꓽ ꓔꓬ ꓢꓲ ꓬꓰ-ꓢꓴ ꓔꓯ ꓠꓬ ꓬꓲ ꓪꓽ ꓡꓰ ꓬꓰ ꓗꓷ ꓪ ꓡꓳ ꓩꓴ ꓗꓷꓳ ꓒꓲꓽ ꓩꓴ ꓗꓷꓳ ꓕꓯ ꓬꓳ-ꓦ ꓕꓳ 10 ꓕꓱ 9 ꓝꓲꓸ ꓗꓪ ꓔꓯ ꓕꓲ ꓟ ꓐꓯ ꓥꓪ ꓠꓽ ꓗꓹ ꓘꓶꓽ ꓥꓳ꓿ ꓥꓪ ꓗꓪ ꓐꓰ ꓓꓴꓽ ꓡ ꓢꓴ ꓠꓬ ꓢꓯꓼ ꓟꓬ ꓝꓸ ꓟꓶˍ ꓥꓳ꓿ ꓮ ꓕꓯ ꓟꓴꓽ ꓗꓪ ꓗꓪ ꓑꓲ ꓠꓹ ꓟ ꓟꓴꓽ ꓗꓪ ꓗꓪ ꓛꓲ ꓠꓹ ꓟ ꓙ ꓖꓴˍ ꓟꓲ ꓥꓳ꓿ ꓥꓪ ꓠꓽ ꓗꓹ ꓘꓶꓽ ꓥꓳ꓿ ꓥꓪ ꓗꓪ ꓐꓰ ꓓꓴꓽ ꓡ ꓠꓬ ꓮꓸ ꓫꓵ ꓝꓸ ꓟꓶˍ ꓐꓯˍ꓿ ꓕꓲ ꓞꓲꓼ ꓕꓲ ꓑ ꓫꓵꓻ ꓟꓽ ꓓ ꓟ ꓕꓲ ꓞꓲꓼ ꓕꓲ ꓔꓯꓸ ꓟ ꓥ ꓕꓲ ꓞꓲꓼ ꓕꓲ ꓑ ꓟ ꓢꓯꓼ ꓟꓬ ꓖꓳ ꓡꓱ ꓠꓬꓲ ꓠꓬꓲꓸ ꓠꓬꓲ ꓗꓹ ꓘꓶꓽ ꓥ ꓟꓲ ꓬꓰ-ꓢꓴ ꓥꓳ꓾ ꓙ ꓖꓴ ꓥ ꓟꓲ ꓬꓰ-ꓢꓴ ꓥꓳ꓾ ꓔꓱꓹ ꓚꓵˍ ꓟ ꓥ ꓟꓲ ꓬꓰ-ꓢꓴ ꓥꓳ꓾ ꓢꓯꓸ ꓟꓬ ꓥ ꓟꓲ ꓬꓰ-ꓢꓴ ꓥꓳ꓿ ꓬꓰ-ꓢꓴ ꓗꓪ ꓐꓰ ꓟꓽ ꓥ ꓠꓬ ꓐꓹ ꓐ ꓔꓬ ꓗꓪ ꓑꓲ ꓟꓽ ꓓ ꓛꓲ ꓟꓽ ꓓ ꓐꓹ ꓐ ꓡꓰ ꓡ ꓢꓴ ꓕꓲ ꓣꓳˍ ꓟꓲ ꓟꓽ ꓙꓳ꓿ ꓮ ꓕꓯ ꓠꓬ ꓬꓳ-ꓦ ꓕꓳ 14 ꓕꓱ 1 ꓝꓲꓸ 3 ꓝꓲꓸ ꓗꓪ ꓬꓳ-ꓦ ꓕꓯ ꓟ ꓕꓯ ꓵˍ ꓟ ꓥꓳ꓿ ꓣꓳ ꓐꓱ ꓶ ꓔꓬ ꓖꓴ ꓙꓽ ꓖꓶˍ ꓟ ꓣꓳ ꓔꓯ ꓟꓸ ꓖꓶ ꓡ꓿ ꓬꓰ-ꓢꓴ ꓟꓲ ꓠꓯ ꓗꓪ ꓢꓯꓼ ꓟꓬ ꓝꓸ ꓖꓶ ꓠꓹ ꓟ ꓝꓴꓲ ꓗꓪ ꓐꓰ ꓫꓴꓹ ꓠꓹ ꓟ ꓡꓯꓼ ꓐꓳ ꓔꓶꓸ ꓓꓴ ꓗꓪ ꓫꓵꓻ ꓙ ꓠꓹ ꓟ ꓡ ꓗꓷ ꓡ ꓐꓯˍ ꓟꓲ ꓕꓱ ꓡꓱ ꓛꓲˍ ꓗꓪ ꓐꓰ ꓟꓽ ꓖꓴ ꓡꓰ꓿ ꓕꓲ ꓞꓲꓼ ꓕꓲ ꓑ ꓕꓲ ꓞꓲꓼ ꓕꓲ ꓔꓯ ꓐꓯˍ ꓟ ꓔꓬ ꓖꓴ ꓦꓲ ꓣꓳ ꓐꓱ ꓶ ꓬꓰ-ꓢꓴ ꓡꓰ ꓙꓽ ꓖꓶ ꓖꓴˍ ꓟ ꓥꓳ꓾ ꓙꓽ ꓖꓶ ꓔ ꓟ ꓥꓳ꓿ ꓮ ꓖꓳ ꓡꓱ ꓠꓬꓲ ꓟꓴꓽ ꓗꓪ ꓗꓪ ꓔꓬ ꓠꓹ ꓟ ꓣꓳ ꓦꓲ ꓮ ꓡꓲ ꓥ ꓟ ꓥ ꓟꓲ ꓬꓰ-ꓢꓴ ꓡꓰ ꓣꓳ ꓔꓯ ꓫꓬꓹ ꓫꓬꓹ ꓐꓰ ꓕꓱ ꓡꓱ ꓟꓸ ꓖꓶ ꓡ ꓟ ꓥꓳ꓿ ꓖꓳ ꓡꓱ ꓠꓬꓲ ꓔꓬ ꓖꓴ ꓦꓲ ꓖꓳ ꓟ ꓗꓪ ꓥ ꓟꓲ ꓬꓰ-ꓢꓴ ꓗꓪ ꓐꓰ ꓟꓽ ꓥ ꓠꓬ ꓮ ꓟ ꓥ ꓟꓲ ꓓꓴꓽ ꓙꓰ ꓓꓯ ꓓꓴꓽ ꓙꓰ ꓟꓽ ꓓ꓿ ꓖꓳ ꓟ ꓑꓶꓸ ꓓꓴ ꓬꓰ-ꓢꓴ ꓟꓲ ꓠꓯ ꓗꓪ ꓡ ꓟ ꓣꓳ ꓐꓱ ꓶ ꓮꓽ ꓘꓶꓸ ꓕꓲ ꓡꓰ ꓙꓲ ꓖꓴ ꓙꓳˍ ꓟ ꓥ꓿ ꓟꓴꓽ ꓗꓪ ꓗꓪ ꓔꓬ ꓠꓹ ꓟ ꓔꓬ ꓖꓴ ꓮ ꓡꓲ ꓙꓳˍ ꓟ꓾ ꓟꓴꓽ ꓗꓪ ꓗꓪ ꓮ ꓡꓲ ꓑꓲ ꓠꓹ ꓮ ꓡꓲ ꓛꓲ ꓠꓹ ꓟ ꓮꓽ ꓙꓵ ꓡꓰ ꓢꓲ ꓒꓽ ꓬꓰ-ꓢꓴ ꓣꓳ ꓔꓯ ꓕꓱ ꓡꓰ ꓟꓸ ꓖꓶ ꓡ ꓟ ꓑꓶꓸ ꓓꓴ ꓠꓬꓲꓸ ꓠꓬꓲ ꓣꓳ ꓟꓲ ꓠꓯ ꓡ ꓞꓳ ꓐꓴ ꓞꓳ ꓫꓵꓽ ꓞꓳ ꓙꓰ ꓮꓽ ꓙꓵ ꓥ ꓟꓲ ꓕꓱ ꓡꓰ ꓘꓳ ꓣꓴ ꓟꓶˍ ꓟ ꓥꓳ꓿ ꓕꓱ ꓟ ꓠꓬ ꓪꓴ-ꓢ ꓣꓱꓽ ꓛꓰ ꓓꓽ ꓟ ꓥꓳ ꓐꓯ ꓓꓴ ꓟ ꓥ꓿ ꓮ ꓔꓯ ꓕꓲ ꓟ ꓠꓬ ꓔꓯ ꓗꓪ ꓢꓯꓸ ꓟꓬ ꓬꓲ ꓚꓰ ꓥ ꓟ ꓟꓳꓸ ꓖꓶ ꓡꓳ꓿ ꓬꓳ-ꓦ ꓕꓳ 3 ꓕꓱ 17 ꓝꓲꓸ ꓗꓪ ꓥ꓿ ꓪꓴ-ꓢ ꓬꓲ ꓮ ꓐꓲ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓞꓳ ꓤ ꓢꓯꓼ ꓟꓬ ꓝꓸ ꓟꓶ ꓠꓹ ꓟ ꓥ ꓡꓳ ꓐꓯˍ ꓡꓳ꓿ ꓮ ꓕꓲ ꓗꓪ ꓢꓯꓼ ꓟꓬ ꓚꓰ ꓥ ꓟ ꓔꓯ ꓫꓬꓼ ꓫꓬꓼ ꓔꓯ ꓕꓲ ꓡꓰ ꓟꓸ ꓖꓶ ꓡ꓿ ꓪꓴ-ꓢ ꓬꓲ ꓮ ꓐꓲ ꓔꓯ ꓟꓲ ꓠꓯ ꓗꓪ ꓝꓲ ꓩꓴ ꓡ ꓟ ꓬꓲ ꓪꓴꓸ ꓕꓲ ꓧꓪꓹ ꓐꓯ ꓡꓰ ꓐꓯ ꓟ ꓬꓲ ꓪꓴꓸ ꓕꓲ ꓕꓳ ꓬꓲ ꓪꓴꓸ ꓕꓲ ꓧꓪꓹ ꓟꓲ ꓠꓯ ꓗꓪ ꓝꓲ ꓩꓴ ꓡ ꓟ ꓕꓱ ꓟ ꓠꓬ ꓟꓲ ꓠꓯ ꓡ ꓞꓳ ꓔꓯ ꓐꓯ ꓟꓴ ꓘꓶꓽ ꓠꓹ ꓟ ꓟꓽ ꓥ꓿ ꓮꓸ ꓫꓵ ꓠꓹ ꓟ ꓥ꓿ ꓢꓯꓼ ꓟꓬ ꓝꓸ ꓟꓶ ꓝꓲ ꓠꓹ ꓟ ꓥ ꓡꓳ꓿ ꓢꓲ ꓒꓽ ꓬꓰ-ꓢꓴ ꓞꓳ ꓙꓲ ꓟꓽ ꓙꓲ ꓢꓴ ꓮꓽ ꓙꓵ ꓔꓯ ꓕꓲ ꓡꓰ ꓠꓲꓹ ꓠꓴˍ ꓡꓳ꓿ ꓣꓳ ꓟꓲ ꓠꓯ ꓡ ꓞꓳ ꓘꓳ ꓣꓴ ꓟꓽ ꓘꓳ ꓣꓴ ꓟꓽ ꓡꓰ ꓥꓳ꓿ ꓮ ꓡꓲ ꓕꓱ ꓔꓯ ꓥ ꓟꓲ ꓬꓰ-ꓢꓴ ꓠꓲꓹ ꓠꓴˍ ꓡꓳ꓿ ꓖꓳ ꓟ ꓑꓳꓸ ꓡꓳ ꓪꓴ-ꓢ ꓠꓬ ꓒꓲꓼ ꓬꓲ ꓝꓲ ꓟꓽ ꓬꓯꓼ꓾ ꓟꓶ ꓬꓲ ꓝꓲ ꓟꓽ ꓬꓯꓼ꓾ ꓟꓽ ꓑꓶꓸ ꓓꓴ ꓬꓰ-ꓢꓴ ꓗꓪ ꓐꓰ ꓧꓶꓸ ꓕꓯ ꓪꓴ-ꓢ ꓐꓰ ꓕꓲ ꓡꓬꓸ ꓔꓬ ꓟ ꓙꓵꓽ ꓪ ꓕꓱ ꓟ ꓬꓰ-ꓢꓴ ꓗꓪ ꓐꓰ ꓝꓮꓲ ꓕꓲ ꓧꓪꓹ ꓣꓳ ꓟꓶ ꓡꓰ ꓟ ꓑꓶꓸ ꓓꓴ ꓥꓳ꓿ ꓬꓰ-ꓢꓴ ꓔꓯ ꓙꓲ-ꓢꓴ ꓥ ꓔ ꓑꓳꓸ ꓠꓬ ꓪꓴ-ꓢ ꓤ ꓠꓱ ꓒꓬꓱꓼ ꓡ ꓠꓹ ꓟ ꓮꓸ ꓫꓵ ꓙꓲ ꓪ ꓮ ꓟ ꓠꓲ ꓖꓶ ꓖꓶ ꓐꓯ ꓬꓰ-ꓢꓴ ꓗꓪ ꓐꓰ ꓙꓲ ꓪ ꓟꓶ ꓡꓰꓳ꓿ ꓬꓳ-ꓦ ꓕꓳ ꓗꓪ ꓖꓳ ꓡꓱ ꓐꓳ ꓔ ꓟ ꓥꓳ꓿ ꓖꓳ ꓟ ꓑꓶꓸ ꓓꓴ ꓠꓬꓲ ꓢꓯꓼ ꓟꓬ ꓝꓸ ꓟꓶ ꓠꓹ ꓟ ꓬꓰ-ꓢꓴ ꓟꓲ ꓠꓯ ꓗꓪ ꓦꓵꓻ ꓡ ꓡꓳ꓿ ꓮ ꓡꓯ ꓝꓲ ꓡꓳ ꓕꓳ 4 ꓕꓱ 12 ꓝꓲꓸ ꓗꓪ ꓣꓳ ꓕꓯ ꓟꓲ ꓕꓯ ꓥ ꓣꓳ ꓖꓳ ꓟꓶ ꓥꓳ꓿ ꓬꓰ-ꓢꓴ ꓙꓲ-ꓢꓴ ꓠꓬ ꓢꓯꓼ ꓟꓬ ꓬꓲ ꓚꓰ ꓥ ꓟ ꓖꓳ ꓗꓪ ꓟꓳꓸ ꓖꓶ ꓡ꓿ ꓬꓰ-ꓢꓴ ꓟꓬꓱ ꓗꓪ ꓐꓰ ꓟꓽ ꓥ ꓠꓬ ꓠꓱꓸ ꓐꓯ ꓢꓯꓼ ꓟꓬ ꓝꓸ ꓟꓶ ꓓꓯ ꓝꓸ ꓟꓶ ꓟꓽ ꓓ꓿ ꓖꓳ ꓟ ꓑꓳꓸ ꓠꓴ ꓬꓰ-ꓢꓴ ꓠꓬ ꓢꓯꓼ ꓟꓬ ꓬꓲ ꓚꓰ ꓥ ꓟ ꓕꓱ ꓟ ꓗꓪ ꓚꓳꓸ ꓥ ꓟꓲ ꓣꓳ ꓫꓬꓼ ꓫꓬꓼ ꓕꓲ ꓡꓰ ꓡꓳꓸ ꓟꓳˍ ꓡꓳ꓿ ꓬꓰ-ꓢꓴ ꓗꓪ ꓐꓰ ꓟꓽ ꓥ ꓠꓬ ꓢꓯꓼ ꓟꓬ ꓝꓸ ꓟꓶˍ ꓟ ꓟꓽ ꓙꓳ꓿ ꓟꓴꓽ ꓗꓪ ꓠꓯꓸ ꓘꓪ ꓞꓳ ꓤ ꓗꓳ ꓡꓳ ꓗꓪ ꓣꓳ ꓢꓯꓼ ꓟꓬ ꓝꓸ ꓟꓶ ꓠꓹ ꓟ ꓠꓱꓸ ꓐꓯ ꓮꓸ ꓫꓵ ꓟꓬꓱꓽˍ ꓟꓲ ꓖꓶ ꓔ ꓟꓽ ꓖꓶ ꓔ꓿ ꓢꓲ ꓒꓽ ꓬꓰ-ꓢꓴ ꓙꓲ-ꓢꓴ ꓥꓳ꓿ ꓮ ꓡꓲ ꓠꓬꓲ ꓢꓲ ꓒꓽ ꓬꓰ-ꓢꓴ ꓟꓬꓱ ꓠꓯ ꓗꓪ ꓡꓻ ꓟ ꓕꓱ ꓟ ꓠꓬ ꓬꓰ-ꓢꓴ ꓙꓲ-ꓢꓴ ꓟꓬꓱ ꓗꓪ ꓐꓰ ꓘꓴ ꓢꓴ ꓥ ꓔ ꓑꓳꓸ ꓢꓯꓼ ꓟꓬ ꓝꓸ ꓟꓶ ꓠꓹ ꓟ ꓬꓲ ꓔ ꓟ ꓕꓱ ꓟ ꓥ ꓟꓲ ꓕꓱ ꓟ ꓐꓰ ꓥꓳ꓿ ꓝꓮꓲ ꓕꓲ ꓟ ꓠꓬ ꓬꓲ ꓔꓯ ꓘꓳ ꓣꓴ ꓟꓶ ꓢꓴ ꓙꓲ-ꓢꓴ ꓐꓴ ꓥ ꓔ ꓑꓳꓸ ꓔꓯ ꓝꓮꓲ ꓕꓲ ꓟ ꓮ ꓘꓶꓸ ꓠꓲ ꓗꓳꓸ ꓖꓶˍ ꓟ ꓐꓯ ꓘꓶ ꓕꓲ ꓟ ꓙꓳˍ꓿ ꓬꓳ-ꓦ ꓕꓳ 11 ꓕꓱ 25 ꓝꓲꓸ ꓢ ꓕꓱ ꓟ ꓥ ꓥ꓿ ꓬꓳ-ꓦ ꓕꓳ 11 ꓕꓱ 25 ꓝꓲꓸ ꓗꓪ ꓥꓪ ꓠꓹ ꓫꓵꓽ ꓥ ꓐꓯˍ ꓢꓯꓸ ꓬꓲꓼ ꓡ ꓟ ꓐꓰ ꓢꓯꓼ ꓟꓬ ꓥ ꓡꓳ꓿ ꓥꓪ ꓔꓯ ꓙꓲ ꓢꓴ ꓠꓬ ꓫꓵꓻˍ ꓟꓲ ꓢꓯꓸ ꓬꓲꓼ ꓡ ꓥꓳ ꓐꓯˍ ꓡꓳ꓿ ꓠꓬꓲꓸ ꓠꓬꓲ ꓣꓳ ꓧꓪ ꓗꓳ ꓡꓱ ꓕꓱ ꓟ ꓠꓬ ꓕꓲ ꓠꓬꓲ ꓠꓬ ꓫꓵꓻ ꓥꓳ꓿ ꓖꓳ ꓡꓱ ꓥ ꓟꓲ ꓣꓳ ꓫꓵꓻ ꓥ ꓟꓲ ꓙꓳ ꓛꓬ ꓙꓳ ꓟꓽ ꓛꓵꓳ꓿ ꓮꓸ ꓫꓵ ꓑꓶꓸ ꓓꓴ ꓬꓰ-ꓢꓴ ꓙꓲ-ꓢꓴ ꓟꓬꓱꓽ ꓔꓯ ꓘꓳ ꓣꓴ ꓟꓶ ꓡꓰꓳ꓿ ꓢꓯꓸ ꓬꓲꓼ ꓡ ꓟ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓡꓰ ꓟ ꓑꓶꓸ ꓓꓴ ꓬꓰ-ꓢꓴ ꓙꓲ-ꓢꓴ ꓢꓯꓸ ꓬꓲꓼ ꓡ ꓟ ꓐꓰ ꓕꓲ ꓡꓰ ꓙꓲ-ꓢꓴ ꓠꓯꓸꓼ ꓗꓪ ꓫꓵꓻ ꓗꓷ ꓡꓰ ꓢꓴ ꓥ ꓔ ꓑꓳꓸ ꓥ ꓟꓲ ꓕꓲ ꓠꓬꓲ ꓠꓬ ꓡꓰ ꓥ ꓢꓯꓸ ꓬꓲꓼ ꓡ ꓥꓳ꓿ ꓮ ꓟꓯ꓿ ꓠꓬꓲꓸ ꓠꓬꓲ ꓣꓳ ꓥꓳ ꓡꓳꓸ ꓓꓴ ꓔ ꓟ ꓦ ꓡꓱ ꓐꓳ ꓓꓴ ꓔ ꓟ ꓠꓬ ꓕꓱ ꓟ ꓥꓳ꓿ ꓟꓲ ꓠꓯ ꓗꓪ ꓣꓳ ꓧꓪ ꓗꓳ ꓡꓱ ꓕꓱ ꓟ ꓠꓬ ꓮ ꓡꓲ ꓥ ꓟꓲ ꓕꓲ ꓧꓪ ꓠꓬ ꓠꓱꓸ ꓬꓲꓼ ꓗꓪ ꓚꓱꓹ ꓬꓲꓼ ꓙꓰˍ ꓥꓳ ꓫꓵꓻˍ ꓥꓳ꓿ ꓖꓳ ꓡꓱ ꓥ ꓟꓲ ꓫꓵꓻ ꓟꓽ ꓓ ꓟ ꓔꓲ ꓞꓲ ꓔꓲ ꓑ ꓟ ꓢꓯꓼ ꓟꓬ ꓮꓽ ꓟ ꓠꓯꓸꓼ ꓗꓪ ꓙꓳˍ꓿ ꓬꓰ-ꓢꓴ ꓠꓯꓸꓼ ꓗꓪ꓾ ꓬꓰ-ꓢꓴ ꓠꓯꓸꓼ ꓗꓪ ꓙꓳˍ ꓟ ꓡꓰ ꓐꓰ ꓬꓰ-ꓢꓴ ꓔꓯ ꓘꓳ ꓣꓴ ꓟꓶ ꓢꓴ ꓠꓯꓸꓼ ꓗꓪ ꓡꓰ ꓙꓳˍ ꓡꓳ꓿ ꓮꓽ ꓘꓶꓸ ꓠꓲꓹ ꓘꓪ ꓫꓵ ꓓꓴ ꓥꓳ꓿ ꓮ ꓠꓬ ꓚꓵ ꓚꓵ ꓬꓰ-ꓢꓴ ꓠꓬ ꓢꓯꓸ ꓬꓲꓼ ꓡ ꓟ ꓢꓲ ꓒꓽ ꓟꓲ ꓠꓯ ꓗꓪ ꓣꓳ ꓝꓴꓲ ꓐꓱ ꓶ ꓫꓵꓻ ꓙ ꓢꓲ ꓢ ꓠꓬꓲ ꓗꓸ ꓠꓯ ꓢꓯꓸ ꓬꓲꓼ ꓡ ꓢꓲ ꓠꓬꓲ ꓠꓬꓲꓸ ꓠꓬꓲ ꓢꓲ ꓒꓽ ꓬꓰ-ꓢꓴ ꓮ ꓡꓲ ꓗꓪ ꓔꓬ ꓪꓴ-ꓢ ꓡꓯꓼ ꓙ ꓗꓪ ꓔꓬ ꓢꓲ ꓣꓳ ꓐꓱ ꓶ ꓮ ꓡꓲ ꓔꓬ ꓐꓯ ꓖꓶ ꓬꓲꓼ ꓙ ꓢꓴ ꓬꓰ ꓔꓬ ꓡꓳ꓿ ꓮ ꓟꓯ꓿ ꓠꓲꓹ ꓘꓪ ꓫꓵ ꓓꓴ ꓦ ꓡꓱ ꓐꓳ ꓓꓴ ꓓꓽ ꓟ ꓥ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓦ ꓡꓱˍ ꓟ ꓬꓰ-ꓢꓴ ꓙꓲ-ꓢꓴ ꓔꓯ ꓦ ꓡꓱˍ ꓟ ꓪꓴ-ꓢ ꓔꓯ ꓦ ꓡꓱˍ ꓟ ꓦ ꓡꓱ ꓚꓱꓹ ꓕꓲ ꓕꓲ ꓟ ꓠꓬ ꓕꓱ ꓟ ꓡꓰ ꓒꓵꓽˍ ꓟ ꓠꓱꓸ ꓐꓯꓼ ꓟꓽ ꓙꓳ꓿ ꓖꓳ ꓑꓶꓸ ꓓꓴ ꓬꓰ-ꓢꓴ ꓟꓲ ꓠꓯ ꓗꓪ ꓦꓵꓻ ꓡ ꓟ ꓮꓸ ꓫꓵ ꓑꓶꓸ ꓓꓴ ꓦꓵꓻ ꓡ ꓣꓳ ꓐꓯ ꓗꓷ ꓗꓹ ꓛꓲˍ ꓟ ꓓꓳꓽ ꓚ ꓖꓶ ꓠꓹ ꓟ ꓥꓳ꓿ ꓔꓯ ꓕꓲ ꓟ ꓠꓬ ꓟꓲ ꓠꓯ ꓞꓳ ꓤ ꓮꓽ ꓙꓵ ꓔꓯ ꓠꓲꓹ ꓠꓴˍ ꓟ ꓑꓶꓸ ꓓꓴ ꓟꓶ ꓬꓲ ꓝꓲ ꓟꓽ ꓬꓯꓼ ꓟ ꓑꓶꓸ ꓓꓴ ꓟꓲ ꓠꓯ ꓗꓪ ꓦꓵꓻ ꓡ ꓢꓲ ꓣꓳ ꓔꓯ ꓚꓬꓴ ꓙ ꓡ ꓟ ꓥꓳ꓿ ꓢ ꓟ ꓕꓲ ꓟ ꓗꓪ ꓘꓴꓽ ꓠꓯꓸꓼ ꓗꓪ ꓠꓬ ꓝꓲꓸ ꓙꓳ ꓢꓴ ꓔꓯ ꓚꓬꓴ ꓠꓹ ꓟ ꓦꓵꓻ ꓡ ꓡꓳ꓿ ꓝꓮꓲ ꓕꓲ ꓟ ꓠꓬ ꓢꓯꓼ ꓟꓬ ꓬꓲ ꓚꓰ ꓥ ꓟ ꓥ꓾ ꓢꓯꓼ ꓟꓬ ꓬꓲ ꓚꓰ ꓥ ꓟ ꓟꓳꓸ ꓖꓶ ꓠꓹ ꓟ ꓦꓵꓻ ꓡ ꓟ ꓥꓳ꓿ ꓝꓮꓲ ꓕꓲ ꓟ ꓠꓬ ꓟꓴꓽ ꓗꓪ ꓗꓪ ꓙꓰ ꓠꓹ ꓟ ꓙ ꓖꓴ ꓢꓯꓼ ꓟꓬ ꓔꓱꓹˍ ꓟ ꓟꓳꓸ ꓖꓶ ꓠꓹ ꓟ ꓬꓰ-ꓢꓴ ꓦꓵꓻ ꓡ ꓟ ꓥ ꓪ꓿ ꓖꓳ ꓟ ꓑꓳꓸ ꓓꓴ ꓬꓰ-ꓢꓴ ꓦꓵꓻ ꓦ ꓐ ꓕꓱ ꓟ ꓘꓴꓽ ꓠꓯꓸꓼ ꓗꓪ ꓡꓯꓼ ꓫꓵ ꓣꓳ ꓠꓲꓹ ꓟ ꓗꓹ ꓘꓶꓽ ꓒꓴ ꓢꓲ ꓠꓬꓲ ꓮ ꓡꓲ ꓕꓲ ꓣꓳ ꓥ ꓟꓲ ꓗꓹ ꓛꓲˍ ꓟ ꓠꓲꓹ ꓟ ꓗꓪ ꓐꓰ ꓡꓯꓼ ꓫꓵ ꓣꓳ ꓢꓲ ꓒꓽ ꓠꓯꓸꓼ ꓗꓪ ꓗꓹ ꓛꓲ ꓢꓲ ꓪꓴ-ꓢ ꓔꓯ ꓫꓱꓸ ꓖꓶˍ ꓟ꓾ ꓪꓴ-ꓢ ꓔꓯ ꓫꓸ ꓟꓳˍ ꓟ꓾ ꓬꓰ-ꓢꓴ ꓙꓲ-ꓢꓴ ꓔꓯ ꓟꓲ ꓓꓳꓽ ꓖꓶˍ ꓟ ꓛꓵꓽ ꓔꓴˍ ꓟ ꓣꓳ ꓕꓱ ꓡꓱ ꓬꓰ ꓠ ꓗꓹ ꓟ ꓥꓳ꓿ ꓙꓲ-ꓢꓴ ꓠꓯꓸ ꓘꓴꓽ ꓗꓪ ꓣꓳ ꓗꓹ ꓛꓲ ꓢꓲ ꓣꓳ ꓖꓳ ꓡꓱ ꓢꓯꓸ ꓔꓬ ꓢꓲ ꓪꓴ-ꓢ ꓔꓯ ꓟꓲ ꓓꓳꓽ ꓖꓶ ꓗꓴꓸ ꓢꓴ ꓫꓱꓸ ꓖꓶ ꓗꓴꓸ ꓢꓴ ꓣꓳ ꓬꓰ ꓡꓯ꓿ ꓬꓰ-ꓢꓴ ꓦꓵꓻ ꓡ ꓟ ꓕꓱ ꓟ ꓠꓬ ꓣꓳ ꓐꓱ ꓶ ꓕꓱ ꓡꓱ ꓫꓵꓽ ꓙꓲ ꓖꓴ ꓙꓳˍ ꓟ ꓔꓯ ꓣꓳ ꓠꓲꓹ ꓟ ꓗꓪ ꓕ ꓟꓲ ꓡꓲ ꓝꓲ ꓡꓯ ꓐꓰ ꓣꓳ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓬ ꓕꓱ ꓗꓪ ꓠꓽ ꓔ ꓢꓲ ꓥꓳ꓿ ꓑ ꓙꓽ ꓢꓴ ꓮꓽ ꓙꓵ ꓟꓽ ꓔꓯ ꓢꓲ ꓗꓪ ꓪꓴ-ꓢ ꓡꓰ ꓶꓼ ꓥꓳꓽ ꓓꓽ ꓟ ꓙꓱꓽ ꓖꓶ ꓡ ꓝꓲ꓿ ꓟꓸ ꓟꓲ ꓐꓰ ꓪꓽ ꓘꓴˍ ꓠꓲ ꓐꓯ ꓘꓶꓽ ꓢꓲ ꓒꓽ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲ ꓕꓱ ꓕꓲ ꓙꓵꓹ ꓘꓴꓽ ꓠꓯꓸꓼ ꓗꓪ ꓢꓲ ꓒꓽ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡꓳ ꓐꓰ ꓥꓪ ꓠꓴꓽ ꓕꓲ ꓟꓴꓽ ꓖꓳ ꓡꓱ ꓐꓯ ꓢꓲ ꓠꓬꓲ ꓓꓵꓽ ꓙꓽ ꓗꓳ꓿ ꓥꓪ ꓠꓴꓽ ꓐꓱ ꓶ ꓟꓲ ꓠꓯ ꓗꓪ ꓦꓵꓻ ꓡ ꓟ ꓬꓲ ꓔꓽ ꓟ ꓠꓬ ꓝꓴꓲ ꓗꓪ ꓐꓰ ꓫꓴꓹ ꓣꓴ ꓠꓹ ꓟ꓾ ꓢ-ꓓꓯ ꓡꓯꓼ ꓒꓯꓹ ꓗꓪ ꓐꓰ ꓚꓬꓴ ꓙ ꓠꓹ ꓟ꓾ ꓕꓲ ꓞꓲꓼ ꓕꓲ ꓔꓯꓸ ꓟ ꓕꓲ ꓞꓲꓼ ꓕꓲ ꓑ ꓟ ꓢꓯꓼ ꓟꓬ ꓝꓸ ꓖꓶ ꓠꓹ ꓟ ꓥ ꓟ ꓔꓯ ꓥꓪ ꓠꓴꓽ ꓠꓴ ꓐꓯ ꓘꓶꓽ ꓗꓪ ꓐꓰ ꓢꓷꓸ ꓡꓰꓳ꓿ ꓠꓬꓲꓸ ꓠꓬꓲ ꓮ ꓡꓲ ꓕꓲ ꓣꓳ ꓥ ꓟꓲ ꓠꓲꓹ ꓟ ꓗꓪ ꓚꓵꓸ ꓔ ꓢꓲ ꓠꓬꓲ ꓢꓲ ꓒꓽ ꓔꓯ ꓦ ꓡꓱ ꓐꓳˍ ꓟ ꓗꓪ ꓢꓲ ꓒꓽ ꓔꓯ ꓢꓲ ꓒꓽ ꓠꓯꓸꓼ ꓗꓪ ꓔꓬ ꓟ ꓮꓽ ꓙꓵ ꓕꓲ ꓜꓶꓻ ꓡꓱꓸꓼ ꓗꓪ ꓢꓲ ꓒꓽ ꓠꓯꓸꓼ ꓗꓪ ꓔꓬ ꓕꓶꓻ ꓢꓴ ꓒꓬꓱꓼ ꓡ ꓠꓹ ꓟ ꓠꓴ ꓶꓼ ꓥꓳ ꓙꓱꓽ ꓖꓶ ꓡꓯ꓿ ꓠꓴ ꓐꓯ ꓘꓶꓽ ꓮꓽ ꓘꓶꓸ ꓒꓵꓽˍ ꓡꓳ꓿ ꓥꓪ ꓠꓴꓽ ꓜꓶꓻ ꓙ ꓖꓴ ꓗꓪ ꓦ ꓜꓽ ꓓꓴ ꓒꓬꓱꓼ ꓡ ꓝꓲ꓾ ꓦ ꓠꓬꓲ ꓟꓶ ꓓꓴ ꓒꓬꓱꓼ ꓡ ꓝꓲ꓾ ꓕꓲ ꓣꓳ ꓡꓰ ꓕꓲ ꓣꓳ ꓠꓴ ꓐꓯ ꓘꓶꓽ ꓠꓯꓸ ꓘꓴꓽ ꓗꓪ ꓥꓪ ꓠꓴꓽ ꓢꓯꓸ ꓔꓬ ꓐ ꓡ ꓝꓲ ꓐꓰ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿